ꓘꓴ ꓜꓲ ꓞꓳ ꓗꓪ ꓔꓬ ꓟ ꓬꓲꓼ ꓤ ꓠꓬꓲ ꓤ ꓐꓴˍ ꓐꓰ ꓕꓲ ꓟꓵꓽ ꓕꓲ ꓟꓵꓽ ꓗꓪ ꓔꓬ ꓟ ꓬꓲꓼ ꓤ ꓠꓬꓲ ꓤ ꓐꓴ꓾ ꓠꓬꓲꓸ ꓟꓲ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓢꓳ ꓙ ꓡꓯꓽ ꓘꓳ ꓓꓴ ꓬꓲ ꓙꓵꓹ ꓘꓳ ꓣꓴ ꓟꓶˍ ꓠꓬꓲ ꓮꓽ ꓘꓶꓸ ꓗꓹ ꓛꓲ ꓠꓲꓹ ꓘꓪ ꓫꓵ ꓓꓴ ꓙꓳˍ ꓡꓳ ꓥ꓿ ꓖꓳ ꓡꓱ ꓠꓬꓲ ꓠꓬꓲꓸ ꓟꓲ ꓕꓱ ꓕꓲ ꓙꓵꓹ ꓗꓪ ꓣꓳꓽ ꓙ ꓡꓯꓽ ꓘꓳ ꓠꓲꓹ ꓫꓵˍ ꓟ ꓠꓬ ꓘꓳ-ꓪꓲ ꓠꓻ ꓓꓴ ꓥ ꓠꓬ ꓘꓳ-ꓪꓲ 19 ꓑꓶꓸ ꓓꓴ ꓣꓳꓽ ꓜꓶꓻ ꓗꓪ ꓐꓬ ꓡꓰ ꓓꓴ ꓐꓯ ꓢꓲ ꓟꓸ ꓟꓲ ꓗꓪ ꓐꓰ ꓙ ꓡꓯꓽ ꓘꓳ ꓠꓲꓹ ꓫꓵˍ꓿ ꓞꓳ ꓟꓳꓽ ꓐꓴ ꓐꓴ ꓐꓯ ꓠꓬ ꓠꓻ ꓓꓴ ꓕꓱ ꓟ ꓠꓬ ꓐꓵ ꓟꓵ ꓠꓻ ꓫꓵꓽ ꓥ꓾ ꓐꓵ ꓟꓵ ꓔꓯ ꓤ ꓟꓳ ꓐꓱˍ ꓟ ꓬꓲ ꓓꓳꓽ ꓖꓶ ꓣꓳꓽ ꓟꓽ ꓠꓽ ꓕꓱ ꓡꓱ ꓑ ꓙꓽˍ ꓥ꓿ ꓖꓳ ꓡꓱ ꓠꓬꓲ ꓟꓲ ꓠꓯ ꓗꓪ ꓚꓲꓸ ꓡ ꓟ ꓠꓻ ꓫꓵꓽ ꓖꓶ ꓮꓽ ꓟꓬꓹ ꓫꓵꓽ ꓙꓳ ꓚꓰꓼ ꓐꓷˍ꓿ ꓮꓽ ꓠꓱ ꓬꓲ-ꓢꓷ-ꓡꓰ ꓗꓳ ꓡꓳ ꓗꓪ ꓥ ꓟꓲ ꓔ ꓟꓽ ꓩꓴ ꓐꓯˍ ꓟ ꓠꓻ ꓫꓵꓽ ꓔꓳꓹ ꓜꓳꓽ ꓢꓴ ꓠꓬ ꓮ ꓡꓲ ꓠꓹ ꓔ ꓐꓯ ꓕꓯ ꓠꓬ ꓐꓴ ꓞꓶꓽ ꓚꓵꓹ ꓧꓽ ꓔ ꓟ ꓖꓪꓽ ꓠꓹ ꓔ ꓐꓷˍ ꓙꓳ꓿ ꓟꓽ ꓐꓲ ꓜꓲꓼ ꓢꓴ ꓐꓯˍ ꓟ ꓢꓷꓸ ꓡꓰ ꓓꓴ꓿ ꓝꓮꓲ ꓠꓬꓲꓽ ꓫꓵꓽ ꓕꓲ ꓫꓵꓽ ꓠꓬ ꓪꓴꓸ ꓞꓱ ꓖꓴ ꓫꓴꓽ ꓡꓴꓽ ꓡꓴ ꓠꓲꓽ ꓑꓶꓽ ꓫꓵꓽ ꓡꓰ ꓕꓱ ꓡꓱ ꓬꓰ ꓠꓹ ꓔ ꓐꓷˍ ꓙꓳ꓿ ꓢ ꓫꓵꓽ ꓕꓲ ꓫꓵꓽ ꓠꓬ ꓟꓷꓽ ꓠꓷꓹ ꓟ ꓖꓶ ꓕꓲ ꓕꓱ ꓕꓱ ꓡꓱ ꓑꓲꓸ ꓠꓹ ꓔ ꓐꓷˍ ꓙꓳ꓿ ꓪꓴꓸ ꓡ ꓣꓳ ꓠꓬꓲꓸ ꓟꓲ ꓣꓳ ꓦꓬꓼ ꓠꓬꓲ ꓟ ꓡꓰ ꓖꓶ ꓕꓱ ꓡꓱ ꓮ ꓡꓲ ꓐꓯ ꓜꓯꓼ ꓡ ꓟ ꓫꓱ ꓫꓱ ꓕꓱ ꓡꓱ ꓗꓹ ꓥ꓿ ꓖꓳ ꓢꓲ ꓬꓲ ꓪꓽ ꓠꓬ ꓥꓪ ꓠꓴꓽ ꓠꓽ ꓟꓽ ꓫꓬ ꓢꓴ ꓥꓳ꓾ ꓙ ꓖꓴ ꓙꓲ ꓖꓶ ꓥꓪ ꓠꓴꓽ ꓠꓽ ꓟꓽ ꓫꓬ ꓢꓴ ꓥꓳ ꓕꓱ ꓡꓱ ꓘꓴ ꓠ ꓗꓹ ꓙꓳ꓿ ꓮ ꓡꓲ ꓐꓯ ꓠꓬꓲ ꓬꓲ ꓜꓴꓻ ꓗꓪ ꓔꓬ ꓟꓽ ꓠꓺ ꓪ ꓫꓵꓽ ꓕꓱ ꓡꓱ ꓫꓵꓽ ꓔ ꓟꓽ ꓩꓴ ꓠꓻ ꓓꓴ ꓕꓲ ꓟꓽ ꓑꓶꓸ ꓓꓴ ꓕꓱ ꓡꓱ ꓗꓹ ꓐꓷ ꓐꓰ ꓬꓲ-ꓢꓷ-ꓡꓰ ꓐꓴ ꓔꓯ ꓤ ꓟꓳ ꓠꓹ ꓟ ꓐꓱ ꓶ ꓡꓱꓽ ꓬꓲ ꓕꓳ 13 ꓕꓱ 45 ꓝꓲꓸ ꓗꓪ ꓕꓱ ꓡꓱ ꓐꓳ ꓔ ꓟ ꓥꓳ ꓥ꓿ ꓠꓬꓲꓸ ꓟꓲ ꓕꓲ ꓟꓲ ꓠꓯ ꓡꓱꓸꓼ ꓗꓪ ꓘꓳ-ꓪꓲ 19 ꓥ ꓠꓬ ꓐꓵ ꓟꓵ ꓠꓻ ꓫꓵꓽ ꓕꓱ ꓟ ꓠꓬ ꓢꓯꓼ ꓦ ꓓꓴ ꓟꓲꓽ ꓦꓲ ꓗꓪ ꓐꓰ ꓚꓲꓸ ꓡ ꓟ ꓥꓳ ꓥ꓿ ꓠꓻ ꓓꓽ ꓟ ꓥ ꓡꓳ꓿ ꓕꓲ ꓟꓲ ꓠꓯ ꓗꓪ ꓠꓻ ꓢꓴ ꓠꓬ 104 ꓪꓽ ꓠꓬꓲꓸ ꓟꓲ ꓗꓳ ꓡꓱ ꓠꓻ ꓔꓬ ꓐꓷ꓿ ꓫꓵꓻ ꓢꓴ ꓟ ꓖꓶ ꓠꓲ 2 ꓪꓽ ꓚꓲ ꓔꓲ ꓫꓵꓻ ꓐꓯˍ ꓟ ꓕꓲ ꓮꓽ ꓚ ꓫꓵꓽ ꓟꓽ ꓥ ꓟ ꓟꓬꓽ ꓠꓬ ꓕꓱ ꓡꓱ ꓐꓵ ꓟꓵ ꓠꓻ ꓢꓴ ꓥ ꓧꓶꓸ ꓕꓯ ꓠꓻ ꓐꓲꓽ ꓙꓳ ꓢꓴ ꓕꓱ ꓡꓱ ꓫꓵꓽ ꓠꓬ ꓮꓽ ꓘꓶꓸ ꓬꓲ ꓠꓻ ꓕꓱ ꓟ ꓫꓬꓹ ꓟꓽ ꓓ ꓕꓱ ꓡꓱ ꓗꓹ ꓐꓷˍ ꓙꓳ꓿ ꓓꓻ ꓡꓰ ꓢꓴ ꓥ ꓟꓲ 76 ꓪꓽ ꓙꓳˍ ꓥ ꓕꓱ ꓡꓱ ꓐꓯˍ꓿ ꓖꓳ ꓡꓱ ꓠꓬꓲ ꓘꓳ-ꓪꓲ 19 ꓐꓵ ꓟꓵ ꓠꓻ ꓫꓵꓽ ꓕꓱ ꓟ ꓑꓶꓸ ꓓꓴ ꓒꓬꓱꓼ ꓡ ꓟ ꓕꓱ ꓟ ꓠꓬ ꓮꓸ ꓙꓬ ꓙꓲˍ ꓟ ꓡꓰ ꓐꓰ ꓟꓲ ꓠꓯ ꓕꓱ ꓡꓱ ꓟꓶꓸ ꓔꓬ ꓟ ꓥꓳ ꓥ꓿ ꓮꓸ ꓙꓬ ꓙꓲˍ ꓟ ꓡꓰ ꓐꓰ ꓮꓸ ꓙꓬ ꓙꓲˍ ꓡꓰ ꓕꓲ ꓧꓪꓹ ꓧꓪ ꓠꓬ ꓠꓽ ꓝꓲꓸ ꓙꓳ ꓥ꓿ ꓖꓳ ꓡꓱ ꓐꓰ ꓠꓻ ꓫꓵꓽ ꓕꓱ ꓟ ꓠꓬ 2019 ꓗꓴ ꓘꓳꓼ ꓙꓲ ꓙꓵꓽ ꓩꓴ ꓡ ꓟ ꓟꓶꓸ ꓩꓴ ꓡ ꓟ ꓕꓲ ꓟꓲ ꓠꓯ ꓡꓱꓸꓼ ꓗꓪ ꓡꓳ ꓘꓳꓼ ꓗꓪ ꓪꓽ ꓜꓱꓽ ꓗꓪ ꓡꓳ ꓒꓱ ꓗꓪ ꓮ ꓡꓲ ꓗꓪ ꓔꓬ ꓢꓴ ꓔꓯ ꓟꓲ ꓬꓲ ꓠꓻ ꓕꓱ ꓟ ꓕꓱ ꓡꓱ ꓕꓱ ꓡꓱ ꓒꓬꓱ ꓙꓰ ꓢ ꓟ ꓒꓬꓱ ꓙꓰ ꓔꓬ ꓟ ꓑꓶꓸ ꓓꓴ ꓮꓽ ꓘꓶꓸ ꓙꓲ ꓣꓳ ꓓꓴ ꓮꓽ ꓘꓶꓸ ꓔꓳꓹ ꓜꓳꓽˍ ꓟ ꓥꓳ ꓥ꓿ ꓖꓳ ꓟ ꓑꓶꓸ ꓓꓴ ꓠꓻ ꓫꓵꓽ ꓕꓱ ꓟ ꓠꓬ ꓚꓵ ꓚꓵ ꓞꓳ ꓤ ꓥ ꓕ ꓑꓳꓸ ꓔꓯ ꓐꓬ ꓡꓰ ꓝꓲˍ ꓟ ꓠꓻ ꓓꓴ ꓓꓽ ꓟ ꓥꓳ꓿ ꓖꓳ ꓡꓱ ꓫꓵꓽ ꓕꓲ ꓫꓵꓽ ꓠꓻ ꓫꓵꓽ ꓓꓽ ꓟ ꓕꓱ ꓡꓱ ꓔꓳꓹ ꓜꓳꓽˍ ꓟ ꓦꓰꓼ ꓠꓬꓲ ꓠꓯꓸꓼ ꓗꓪ ꓠꓬꓲꓸ ꓟꓲ ꓣꓳ ꓦ ꓕꓲ ꓒꓳꓹ ꓗꓪ ꓔꓬ ꓢꓴ ꓪꓴ-ꓢ ꓤ ꓠꓱ ꓐꓴ ꓡꓰ ꓕꓱ ꓡꓱ ꓫꓵꓽ ꓔꓯ ꓮ ꓡꓲ ꓘꓴꓻ ꓣꓴ ꓡꓯ ꓐꓯ꓾ ꓮ ꓡꓲ ꓧꓪꓸ ꓛꓲ ꓡꓯ ꓐꓯ꓾ ꓣꓳ ꓐꓱ ꓪꓽ ꓮ ꓡꓲ ꓐꓰ ꓘꓶꓻ ꓡꓶꓽ ꓓꓴ ꓙꓳˍ꓾ ꓣꓳ ꓐꓱ ꓪꓽ ꓮ ꓡꓲ ꓐꓰ ꓐꓬ ꓡꓰ ꓓꓴ ꓙꓳˍ꓿ ꓬꓲ ꓪꓴꓸ ꓕꓲ ꓘꓶꓽ ꓗꓪ ꓬꓲ-ꓩꓴ-ꓢꓴ ꓕꓳ ꓶ 4 ꓕꓱ 1 ꓝꓲꓸ ꓐꓰ 3 ꓝꓲꓸ ꓗꓪ ꓡꓳꓸ ꓠꓬꓲ ꓡꓯ ꓥ꓿ ꓬꓲ ꓪꓴꓸ ꓕꓲ ꓘꓶꓽ ꓗꓪ ꓠꓬ ꓕꓲ ꓠꓲꓹ ꓕꓲ ꓪꓺꓼ ꓟ ꓙꓻ ꓡꓯꓽ ꓘꓳ ꓚꓱ ꓔꓯ ꓐꓬ ꓡꓰ ꓝꓲˍ ꓡꓳ ꓐꓯˍ ꓟ ꓕꓱ ꓟ ꓥꓳ ꓥ꓿ ꓬꓲ-ꓩꓴ-ꓢꓴ ꓕꓳ ꓶ 4 ꓕꓱ 1 ꓝꓲꓸ ꓐꓰ 3 ꓝꓲꓸ ꓗꓪ ꓕꓱ ꓡꓱ ꓐꓳ ꓔ꓿ ꓖꓳ ꓡꓱ ꓠꓬꓲ ꓢꓲ ꓒꓽ ꓐꓱ ꓶ ꓐꓱ ꓞꓹ ꓢꓴ ꓥꓪ ꓡꓰ ꓠꓴ ꓪꓽ ꓔꓯ ꓘꓶꓸ ꓖꓶˍ ꓠꓬꓲ ꓠꓴ ꓪꓽ ꓔꓯ ꓘꓴꓻ ꓔ ꓟ ꓗꓪ ꓘꓴ ꓒꓵꓽ ꓒꓵꓽˍ ꓡꓰ ꓞꓳ ꓙꓳ꓿ ꓮꓸ ꓫꓵ ꓗꓪˍ ꓟꓲ ꓙ ꓣꓳꓽˍ ꓟ ꓡꓰ ꓠꓴꓽ ꓠꓲꓹˍ ꓐꓰ ꓠꓲꓹ ꓟ ꓫꓵˍ ꓟ ꓣꓱꓽ ꓢꓲ ꓠꓵꓻ ꓠꓲꓹ ꓡꓰ ꓜꓲꓽ ꓡꓯꓽ ꓘꓳ ꓢꓲ ꓠꓬꓲ ꓧꓳꓹ ꓡꓯꓽ ꓘꓳˍ ꓟ ꓠꓲꓹ ꓟ ꓡꓰ ꓞꓳ ꓞꓹ ꓢꓲ ꓢꓲꓽ ꓫꓬ ꓟ ꓦ ꓖꓶ ꓡ ꓟ ꓕꓲ ꓠꓲꓹ ꓕꓲ ꓪꓺꓼ ꓬꓰˍ ꓟ ꓠꓲꓹ ꓟ ꓟꓽ ꓒꓲꓼ ꓬꓲꓼ ꓠꓹ ꓟ ꓢꓯꓼ ꓕꓵꓼ ꓕꓲ꓿ ꓘꓴ ꓜꓲ ꓞꓳ ꓬꓲꓼ ꓤ ꓠꓬꓲ ꓤ ꓐꓴ ꓠꓬ ꓮꓸ ꓫꓵ ꓗꓪˍ ꓟꓲ ꓠꓲꓹ ꓟ ꓙ ꓣꓳ꓾ ꓠꓵꓻ ꓠꓲꓹ ꓗꓪ ꓐꓰ ꓠꓲꓹ ꓟ ꓜꓲꓽ ꓡꓯꓽ ꓘꓳ꓾ ꓕꓲ ꓟ ꓛꓳꓽ ꓕꓲ ꓟ ꓠꓲꓹ ꓟ ꓠꓻ ꓡꓯꓽ ꓘꓳ꓾ ꓕꓲ ꓟ ꓛꓳꓽ ꓕꓲ ꓟ ꓣꓱꓽ ꓙ ꓡꓯꓽ ꓘꓳ꓿ ꓮ ꓡꓲ ꓐꓯ ꓠꓬ ꓪꓴ-ꓢ ꓬꓲ ꓢꓲꓽ ꓫꓬ ꓟ ꓠꓲ ꓣꓳ ꓕꓲ ꓡꓱ ꓕꓲ ꓡꓱ ꓕꓱ ꓡꓱ ꓬꓰ ꓠꓹ ꓟ ꓐꓱ ꓶ꓾ ꓕꓱ ꓡꓱ ꓙꓽ ꓣꓳ ꓠꓹ ꓟ꓾ ꓕꓱ ꓡꓱ ꓠꓲꓹ ꓟ ꓫꓵ ꓠꓹ ꓟ꓾ ꓕꓱ ꓡꓱ ꓖꓼ ꓖꓶ ꓗꓴꓸ ꓠꓹ ꓟ ꓐꓱ ꓶ꓾ ꓣꓳ ꓔꓯ ꓢꓲꓽ ꓫꓬ ꓟ ꓦ ꓣꓳ ꓠꓯꓸꓼ ꓗꓪ ꓟꓲꓽ ꓬꓰ ꓔꓬ꓿ ꓖꓳ ꓡꓱ ꓠꓬꓲ ꓮ ꓡꓲ ꓐꓯ ꓠꓴ ꓪꓽ ꓠꓬ ꓕꓲ ꓠꓲꓹ ꓕꓲ ꓪꓺꓼ ꓟ ꓠꓲꓹ ꓟ ꓕꓱ ꓟ ꓕꓽ ꓒꓲꓼ ꓬꓰ ꓝꓲ ꓐꓯˍ ꓥ꓿ ꓕꓲ ꓦꓲ ꓡ ꓞꓳ ꓕꓲ ꓠꓲꓹ ꓕꓲ ꓪꓺꓼ ꓟ ꓟꓽ ꓒꓲꓼ ꓬꓰ ꓠꓹ ꓟ ꓣꓳ ꓚꓬ ꓡꓳ꓿ ꓕꓲ ꓘꓹ ꓡ ꓞꓳ ꓕꓲ ꓠꓲꓹ ꓕꓲ ꓪꓺꓼ ꓟꓽ ꓒꓲꓼ ꓠꓹ ꓟ ꓮꓽ ꓘꓶꓸ ꓣꓳ ꓚꓬ꓿ ꓘꓴ ꓜꓲ ꓞꓳ ꓠꓯꓸꓼ ꓗꓪ ꓕꓲ ꓠꓲꓹ ꓕꓲ ꓪꓺꓼ ꓟꓽ ꓒꓲꓼ ꓠꓹ ꓟ ꓮꓽ ꓘꓶꓸ ꓣꓳ ꓚꓬ꓿ ꓠꓬꓲꓸ ꓟꓲ ꓕꓲ ꓟꓵꓽ ꓟꓵꓽ ꓗꓪ ꓠꓬ ꓠꓴ ꓡꓰ ꓥꓪ ꓡꓰ ꓟꓳꓻ ꓧꓳ ꓗꓸ ꓟꓽ ꓘꓳꓻ ꓫꓵꓽ꓾ ꓜꓲꓽ ꓧꓳ ꓗꓸ ꓟꓽ ꓘꓳꓻ ꓫꓵꓽ꓾ ꓫꓸ ꓪ ꓡꓰ ꓕꓱ ꓢꓲ ꓪꓴꓸ ꓔꓴ ꓓꓴ ꓡꓰ ꓟꓽ ꓢꓷ꓿ ꓮ ꓡꓲ ꓐꓯ ꓡꓳ ꓕꓲ ꓠꓲꓹ ꓕꓲ ꓪꓺꓼ ꓟꓽ ꓒꓲꓼ ꓕꓯ ꓠꓬ ꓕꓱ ꓡꓱ ꓗꓹ ꓐꓷˍ ꓥ꓿ ꓖꓳ ꓡꓱ ꓠꓬꓲ ꓘꓴ ꓪꓰꓼ ꓠ ꓐꓶꓽ ꓓꓰ ꓕꓱ ꓟ ꓠꓬ ꓕꓲ ꓠꓲꓹ ꓕꓲ ꓪꓺꓼ ꓙ ꓡꓯꓽ ꓘꓳ ꓚꓱꓹ ꓗꓪ ꓟꓶꓽ ꓡꓰ ꓝꓲˍ ꓡꓳ꓾ ꓐꓬ ꓡꓰ ꓝꓲˍ ꓡꓳ ꓐꓯˍ ꓟ ꓔꓯ ꓕꓱ ꓡꓱ ꓡꓳꓸ ꓟꓳ ꓓ ꓥ ꓥ꓿ ꓮ ꓡꓲ ꓐꓯ ꓠꓬ ꓘꓴ ꓪꓰꓼ ꓠ ꓐꓶꓽ ꓓꓰ ꓕꓱ ꓟ ꓜ ꓟꓳ ꓠꓹ ꓟ ꓐꓱ ꓶ ꓢꓲ ꓒꓽ ꓥ ꓟꓲ ꓣꓳ ꓔꓯ ꓐꓯ ꓩꓴ ꓡ꓿ ꓕꓲ ꓣꓳ ꓠꓬ ꓮ ꓡꓲ ꓥ ꓟꓲ ꓠꓬꓲꓽ ꓐꓳ ꓟꓽ ꓥ꓾ ꓠꓬꓲꓽ ꓐꓳ ꓖꓳ ꓐꓳ ꓔꓬ ꓠ ꓔ ꓥ ꓐꓯꓳ꓿ ꓬꓲꓼ ꓦ ꓗꓪ ꓒꓴ ꓞꓳ ꓦꓲ ꓗꓪ ꓙꓰ ꓥ ꓟꓲ ꓠꓬꓲ ꓔ ꓖꓴ ꓟ ꓬꓲ ꓖꓳ ꓕꓲ ꓟ ꓛꓬ ꓪꓴ-ꓢ ꓖꓳ ꓗꓪ ꓕꓲ ꓣꓳ ꓠꓬꓲ ꓔ ꓕꓱ ꓡꓱ ꓬꓲ ꓝꓲ ꓡ ꓐꓷ꓿ ꓖꓳ ꓡꓱ ꓠꓬꓲ ꓠꓻ ꓫꓵꓽ ꓕꓱ ꓟ ꓠꓬ ꓞꓳ ꓤ ꓐꓱ ꓡꓳ ꓡꓳ ꓡ ꓫꓵꓽ ꓥ ꓐꓷ꓿ ꓮꓸ ꓬꓹ ꓔꓯ ꓠꓹ ꓪꓳ ꓫꓵꓽ ꓡꓰ ꓟꓽ ꓥ꓾ ꓮꓸ ꓪꓰꓼ ꓔꓯ ꓠꓹ ꓪꓳ ꓫꓵꓽ ꓡꓰ ꓟꓽ ꓥ꓾ ꓙꓱꓽ ꓤ ꓟ ꓞꓲ ꓔꓯ ꓠꓹ ꓪꓳ ꓫꓵꓽ ꓡꓰ ꓟꓽ ꓥ꓿ ꓣꓳ ꓞꓳ ꓤ ꓕꓱ ꓕꓲ ꓫꓵꓽ ꓟ ꓔꓯ ꓬꓯꓼ ꓡ ꓟ ꓠꓻ ꓧꓶ ꓮ ꓡꓲ ꓐꓯ ꓟꓲꓽ ꓦꓲ ꓕꓳ ꓥꓪ ꓡꓰ ꓐꓰ ꓣꓳ ꓔꓯ ꓙꓱꓼ ꓩꓴ ꓡ ꓟ ꓠꓻ ꓫꓵꓽ ꓕꓲ ꓟ ꓥ ꓐꓷˍ꓿ ꓖꓳ ꓡꓱ ꓠꓬꓲ ꓮ ꓡꓲ ꓗꓪ ꓖꓰ ꓥ ꓟꓲ ꓮꓽ ꓢꓳ ꓐꓯˍ ꓡꓰ ꓶꓼ ꓤ ꓕꓲ ꓣꓳ ꓙꓰ ꓠ ꓗꓹ ꓐꓷ ꓙꓳ ꓕꓰ꓿ ꓝꓮꓲ ꓠꓬ ꓮ ꓕꓯ ꓐꓰ ꓟꓷꓽ ꓠꓷꓹ ꓑꓲꓸ ꓠ ꓗꓹ ꓐꓷ ꓙꓳ ꓕꓰ꓿ ꓟꓲꓽ ꓦꓲ ꓡꓰ ꓬꓲ ꓓꓳꓼ ꓒꓬꓱꓼ ꓡꓳ꓿ ꓖꓳ ꓡꓱ ꓠꓬꓲ ꓕꓱ ꓕꓲ ꓝꓲꓸ ꓥꓪ ꓡꓰ ꓮ ꓡꓲ ꓪꓽ ꓘꓴ ꓔꓬ ꓐꓯ ꓔꓯ ꓪꓴ-ꓢ ꓟꓲ ꓠꓯ ꓔꓯ ꓠꓴ ꓫꓵꓽ ꓡꓰ ꓞꓲꓽ ꓖꓶ ꓡꓯ꓾ ꓟꓲꓽ ꓦꓲ ꓔꓯ ꓖꓶ ꓞꓲꓽ ꓖꓶ ꓡꓯ꓾ ꓥꓪ ꓠꓽ ꓕꓱ ꓡꓱ ꓪꓽ ꓘꓴ ꓔꓬ ꓥ꓿ ꓪꓴ-ꓢ ꓡꓰ ꓟꓲ ꓠꓯ ꓔꓯ ꓟꓽ ꓞꓲꓽ ꓖꓶ ꓡ ꓠꓬꓲ ꓞꓳ ꓤ ꓪꓽ ꓤ ꓐꓴ ꓠꓯ ꓮꓽ ꓘꓶꓸ ꓙꓲ ꓣꓳ ꓓꓴ ꓙꓳˍ ꓥ꓿ ꓡꓯꓼ ꓒꓯꓹ ꓡꓰ ꓧꓪ ꓟꓽ ꓠ ꓥꓳ ꓥ꓿ ꓡꓯꓼ ꓒꓯꓹ ꓧꓪ ꓟꓽ ꓠ ꓶꓼ ꓤ ꓣꓳ ꓕꓱ ꓡꓱ ꓡꓯꓼ ꓑꓬ ꓫꓱꓹ ꓧꓳ ꓕꓲ ꓕꓶꓹ ꓙꓲꓽ ꓙꓲꓽ ꓧꓳ ꓕꓱ ꓡꓯ ꓗꓳꓸ ꓠꓬ ꓠꓯꓸ ꓐꓯ ꓠꓽ ꓮꓸ ꓫꓵ ꓡꓰ ꓬꓰ ꓒꓲꓼ ꓠꓽ ꓟꓽ ꓙꓳˍ ꓟꓽ ꓥ꓿ ꓡꓯꓼ ꓒꓯꓹ ꓡꓰ ꓧꓪ ꓟꓽ ꓠ ꓧꓪꓽ ꓒꓴ ꓬꓲ ꓡꓰ ꓐꓯ ꓠꓬ ꓐꓳꓼ ꓡꓰ ꓐꓳꓼ ꓧꓳ ꓟꓽ ꓙꓲ ꓟꓽ ꓥ꓿ ꓮ ꓠꓯ ꓧꓪꓽ ꓒꓴ ꓖꓶ ꓫꓸ ꓫꓸ ꓓꓴ ꓕꓲ ꓝꓲꓸ ꓓꓰ ꓗ ꓡꓳ ꓟꓽ ꓥ꓿ ꓕꓱ ꓡꓱ ꓗꓹ ꓐꓷ ꓥ꓿ ꓠꓯ ꓞꓲꓼ ꓦꓲ ꓗꓪ ꓙꓰ ꓐꓯ ꓡꓰ ꓠꓲ ꓠꓴ ꓠꓻ ꓫꓵꓽ ꓕꓱ ꓟ ꓘꓳ ꓪꓰ ꓞꓲ ꓗꓴꓸ ꓕꓱ ꓟ ꓐꓱꓼ ꓟꓵ ꓠꓻ ꓫꓵꓽ ꓙꓳ ꓟ ꓙꓳ ꓟ ꓙꓲꓻ ꓙꓲ ꓡꓰ ꓚꓬꓹ ꓡ ꓢꓲ ꓕꓱ ꓡꓱ ꓔ ꓐꓷˍ ꓥ꓿ ꓙ ꓡꓯꓽ ꓧꓳ ꓕꓽ ꓢꓲ ꓠꓲ ꓣꓱꓽ ꓠꓬꓲ ꓢꓯꓼ ꓪꓽ ꓟꓶˍ ꓟꓽ ꓥ꓿ ꓮꓸ ꓔꓳꓸ ꓟ ꓕꓲ ꓟ ꓘꓰꓹ ꓜꓲꓽ ꓔ ꓠꓬ ꓮꓸ ꓔꓳꓸ ꓮꓽ ꓘꓶꓸ ꓟꓽ ꓓꓳꓽ ꓡ ꓡꓯ ꓟꓽ ꓥ꓿ ꓠꓬꓲꓽ ꓟ ꓢ ꓟ ꓡꓲꓸ ꓟ ꓗꓷ ꓕꓯ ꓠꓯ ꓜꓻ ꓡꓰ ꓕꓲ ꓑꓹ ꓟꓲ ꓡ ꓡꓽ ꓚꓸ ꓚꓸ ꓐꓰ ꓡꓰ ꓕꓲ ꓑꓹ ꓚꓸ ꓟꓲ ꓡ ꓥ꓿ ꓕꓱ ꓡꓱ ꓐꓰ ꓮꓸ ꓔꓳꓸ ꓬꓲ ꓧꓶꓽ ꓟ ꓟꓬ ꓜꓲ ꓢꓯꓼ ꓙꓳˍ꓿ ꓖꓳ ꓟ ꓡꓰ ꓐꓰ ꓣꓳ ꓠꓯꓸꓼ ꓗꓪ ꓕꓱ ꓡꓱ ꓫꓵꓽ ꓠꓻ ꓓꓴ ꓠꓻ ꓧꓶ ꓕꓱ ꓟ ꓑꓶꓸ ꓓꓴ ꓕꓲ ꓠꓲꓹ ꓕꓲ ꓪꓺꓼ ꓙ ꓡꓯꓽ ꓘꓳ ꓟꓽ ꓠ ꓗꓷ ꓡꓰ ꓕꓯ ꓪꓴ-ꓢ ꓐꓯ ꓘꓶꓽ ꓖꓶ ꓢꓴ ꓟꓽ ꓠꓺꓳ ꓕꓰ꓿ ꓕꓲ ꓠꓲꓹ ꓕꓲ ꓪꓺꓼ ꓪꓴꓽ ꓡ ꓚꓱꓹ ꓖꓪ ꓙꓱ ꓡꓯꓽ ꓘꓳ ꓟꓽ ꓠꓺꓳ ꓥ꓿ ꓕꓲ ꓠꓲꓹ ꓕꓲ ꓪꓺꓼ ꓬꓰ ꓚꓱꓹ ꓖꓶ ꓬꓰ ꓟꓽ ꓠꓺꓳ꓿ ꓝꓮꓲ ꓠꓬ ꓟꓸ ꓟꓲ ꓖꓶ ꓢꓴ ꓟꓽ ꓠꓺꓳ ꓕꓰ꓿ ꓮ ꓟꓶ ꓣꓳ ꓕꓲ ꓖ ꓗ ꓗꓪ ꓠꓬ ꓟꓸ ꓟꓲ ꓞꓲ ꓠꓲꓹ ꓢꓴ ꓠꓹ ꓟ ꓐꓱ ꓶ ꓙꓽ ꓖꓶ ꓔ ꓢꓴ ꓮꓽ ꓟꓬꓹ ꓐꓬ ꓡꓰ ꓖꓳ ꓬꓰ ꓟꓽ ꓠꓺꓳ꓿ ꓑꓮꓲ ꓡꓰ ꓬꓰ ꓟꓽ ꓠ꓾ ꓞꓳ ꓜꓳꓽ ꓓꓳ ꓡꓰ ꓬꓰ ꓟꓽ ꓠ꓿ ꓮꓸ ꓫꓵ ꓐꓴ ꓓꓴ ꓠꓻ ꓧꓶ ꓠꓻ ꓐꓶꓽ ꓓꓰ ꓕꓱ ꓟ ꓑꓶꓸ ꓓꓴ ꓥꓳ꓿ ꓡꓯꓼ ꓒꓯꓹ ꓝꓲˍ ꓟ ꓡꓰ ꓗꓸ ꓟꓽ ꓘꓳꓼ ꓕꓰ꓿ ꓖꓳ ꓡꓱ ꓥ ꓟꓲ ꓮ ꓔꓯ ꓤ ꓫꓸ ꓢꓴ ꓐꓱ ꓶ ꓠꓹ ꓔꓯ ꓜꓲꓽ ꓓꓻ ꓢꓲ ꓟꓽ ꓥ꓿ ꓞꓳ ꓤ ꓮꓽ ꓘꓶꓸ ꓟꓽ ꓜꓲꓽ ꓖꓶ ꓠꓬꓲꓽ ꓢ ꓣꓳ ꓬꓰ-ꓢꓴ ꓟꓬ ꓚꓱꓹ ꓕꓱ ꓪꓽ ꓘꓴ ꓓꓰꓳ ꓫꓵꓽ ꓠꓬꓲꓸ ꓟꓲ ꓕꓲ ꓖ ꓖꓼ ꓗꓷ ꓓꓳ ꓡ꓿ ꓞꓳ ꓫꓸ ꓐꓱ ꓶ ꓖꓶ ꓬꓲꓻ ꓙ ꓓꓴ ꓕꓲ ꓔꓱꓹ ꓠꓽ ꓥ ꓐꓯˍ ꓟꓲ ꓬꓲꓼ ꓤ ꓠꓬꓲ ꓤ ꓐꓴ ꓕꓲ ꓠꓲꓹ ꓕꓲ ꓪꓽ ꓬꓰˍ ꓟ ꓕꓯꓽ ꓢꓲ ꓠꓬꓲ ꓠꓱꓸ ꓐꓯꓼ ꓠꓬ ꓗꓹ ꓛꓲ ꓓꓴ ꓠꓲꓹ ꓐꓯ ꓟꓽ ꓙꓳ ꓥ꓿ ꓖꓳ ꓡꓱ ꓠꓬꓲ ꓙꓻ ꓡꓯꓽ ꓘꓳ ꓗꓸ ꓟꓽ ꓘꓳꓽ ꓟ ꓮꓽ ꓟꓬꓹ ꓜꓲꓼ ꓕꓱ ꓡꓱ ꓗꓷ ꓡꓰ ꓔꓬ ꓥ꓿ ཧི་བིའུ་ཐོ 10 ꓕꓱ ꓗꓪ ꓡꓰ ꓐꓯˍ꓾ ཧི་བིའུ་ཐོ 10 ꓕꓱ 25 ꓝꓲꓸ ꓗꓪ ꓕꓱ ꓡꓱ ꓐꓯˍ꓾ ꓣꓳ ꓠꓬ ꓠꓱꓸ ꓐꓯꓼ ꓢꓴ ꓕꓲ ꓐꓱ ꓐꓰ ꓜꓲꓼ ꓡꓯꓽ ꓘꓳˍ ꓟ ꓕꓽ ꓠꓽ ꓗꓷ ꓡꓯ꓿ ꓢꓲ ꓒꓽ ꓦꓬꓼ ꓠꓬꓲ ꓓꓽ ꓟ ꓖꓳ ꓟ ꓠꓶꓽ ꓡ ꓟ ꓔꓯ ꓠꓴ ꓪꓽ ꓢꓷꓸˍ ꓠꓬꓲ ꓟꓬꓽ ꓠꓬꓲ ꓬꓲ ꓕꓱ ꓡꓱ ꓢꓯꓼ ꓖꓶ ꓡꓯꓽ ꓘꓳ ꓕꓲ꓿ ꓣꓳ ꓕꓲ ꓠꓲꓹ ꓕꓲ ꓪꓺꓼ ꓐꓰ ꓜꓲꓼ ꓡꓯꓽ ꓘꓳˍ ꓟ ꓕꓽ ꓠꓽ ꓗꓷ ꓐꓯˍ ꓟ ꓥ꓿ ꓪꓴ-ꓢ ꓠꓽ ꓙꓲˍ ꓟ ꓕꓲ ꓒꓳꓹ ꓗꓪ ꓪꓴꓽ ꓡ ꓟꓴ ꓕꓲ ꓒꓳꓹ ꓗꓪ ꓕꓲ ꓠꓲꓹ ꓕꓲ ꓪꓺꓼ ꓬꓲꓼ ꓠꓹ ꓟ ꓐꓱ ꓠꓴ ꓪꓽ ꓠꓬ ꓕꓲ ꓠꓲꓹ ꓕꓲ ꓪꓺꓼ ꓜꓲꓼ ꓡꓯꓽ ꓘꓳ ꓕꓲ ꓠꓲꓹ ꓕꓲ ꓪꓺꓼ ꓐꓰ ꓠꓲꓹ ꓟ ꓗꓴ ꓡꓯꓽ ꓖꓶ ꓡꓯꓽ ꓘꓳ ꓢꓯꓼ ꓖꓶ ꓡꓯꓽ ꓘꓳ ꓟꓸ ꓟꓲ ꓗꓪ ꓐꓰ ꓬꓲꓼ ꓠꓬꓲꓸ ꓖꓶ ꓡꓯꓽ ꓘꓳ ꓐꓱ ꓕꓱ ꓟ ꓕꓽ ꓠꓽ ꓐꓱ ꓡꓯ ꓗꓷ ꓮ ꓟꓶ ꓠꓽ ꓠ ꓗꓷ ꓡꓳ ꓡꓰ ꓬꓰ ꓗꓹ ꓕꓲ ꓮꓸ ꓫꓵ ꓖꓶ ꓬꓰ ꓟꓽ ꓠꓳ ꓥ꓿ ꓖꓳ ꓡꓱ ꓠꓬꓲ ꓣꓳ ꓠꓬ ꓕꓲ ꓠꓲꓹ ꓕꓲ ꓪꓺꓼ ꓟ ꓜꓲꓼ ꓡꓯꓽ ꓘꓳ ꓢꓲ ꓕꓱ ꓡꓱ ꓐꓰ ꓢꓯꓼ ꓖꓶ ꓡꓯꓽ ꓘꓳ ꓐꓰ ꓮꓽ ꓠꓱ ꓗꓪ ꓟ ཧི་བིའུ ꓡ ꓞꓳ ꓔꓯ ꓮꓽ ꓟꓲ ꓕꓱ ꓡꓱ ꓘꓶꓸ ꓖꓶ ꓔꓬ꓿ ꓖꓳ ꓡꓱ ꓠꓬꓲ ꓕꓱ ꓡꓱ ꓫꓵꓽ ꓠꓻ ꓫꓵꓽ ꓑꓶꓸ ꓓꓴ ꓜꓲꓼ ꓡꓯꓽ ꓘꓳ ꓠꓹ ꓟ ꓬꓰ ꓟꓽ ꓠ ꓪ꓿ ꓠꓲꓹ ꓟ ꓗꓴ ꓖꓶ ꓡꓯꓽ ꓘꓳ ꓟꓸ ꓟꓲ ꓗꓪ ꓐꓰ ꓬꓲꓼ ꓠꓬꓲꓸ ꓖꓶ ꓡꓯꓽ ꓘꓳ ꓓꓴ ꓬꓰ ꓟꓽ ꓪ ꓕꓱ ꓡꓱ ꓗꓷ ꓡꓰ꓿ ꓙꓻ ꓡꓯꓽ ꓘꓳ ꓚꓱꓹ ꓮꓽ ꓟꓬꓹ ꓫꓵꓽ ꓗꓪ ꓕꓱ ꓡꓱ ꓠꓽ ꓬꓰ ꓔꓬ ꓟ ꓥꓳ ꓥ꓿ ꓖꓳ ꓟ ꓑꓶꓸ ꓓꓴ ꓠꓻ ꓧꓶ ꓠꓻ ꓐꓶꓽ ꓓꓰ ꓕꓱ ꓟ ꓠꓬ ꓚꓵ ꓚꓵ ꓣꓳ ꓠꓯꓸꓼ ꓗꓪ ꓕꓲ ꓠꓲꓹ ꓕꓲ ꓪꓺꓼ ꓬꓲ ꓜꓴꓻ ꓜꓲꓼ ꓡꓯꓽ ꓘꓳ ꓢꓲ ꓪꓽ ꓘꓴˍ ꓟ ꓟꓸ ꓟꓲ ꓢꓳˍ ꓟ ꓙꓻ ꓡꓯꓽ ꓘꓳˍ ꓟ ꓪꓽ ꓘꓴˍ ꓟ ꓑꓮꓲ ꓬꓰˍ ꓟ ꓕꓱ ꓡꓱ ꓫꓵꓽ ꓮꓽ ꓙꓵ ꓠꓬ ꓬꓰ ꓟꓽ ꓠꓻ ꓐꓰ ꓗꓷ ꓡꓰˍ ꓟ ꓠꓬ ꓠꓻ ꓧꓶ ꓠꓻ ꓐꓶꓽ ꓓꓰ COVID-19 ꓕꓱ ꓟ ꓑꓶꓸ ꓓꓴ ꓥ ꓡꓳ꓿ ꓠꓬꓲ ꓘꓶꓻ ꓕꓲ ꓘꓶ ꓘꓳ-ꓪꓲ ꓠꓻ ꓧꓶ ꓠꓻ ꓐꓶꓽ ꓓꓰ ꓕꓱ ꓟ ꓠꓬ ꓶꓼ ꓓꓳ ꓫꓱꓹ ꓓꓳ ꓚ ꓙꓰ ꓠꓹ ꓟ ꓗꓪ ꓗꓽ ꓔ ꓓꓴ ꓒꓬꓱꓼ ꓡꓳ ꓥ꓿ ꓟ-ꓕꓲ-ꓓꓳ 28 ꓕꓱ 19 ꓐꓰ 20 ꓝꓲꓸ ꓗꓪ ꓢꓲ ꓒꓽ ꓬꓰ-ꓢꓴ ꓕꓴ ꓪꓽ ꓥ ꓐꓷ ꓶꓼ ꓓꓳ ꓫꓱꓹ ꓓꓳ ꓟꓸ ꓠꓹ ꓟ ꓥ꓿ ꓢꓲ ꓒꓽ ꓬꓰ-ꓢꓴ ꓡꓰ ꓙꓰ ꓐꓯˍ ꓥ꓾ ꓔꓬ ꓗꓷ ꓠꓬꓹ ꓟꓽ ꓐꓯˍ ꓙꓰ ꓐꓯˍ꓿ ꓮꓸ ꓫꓵ ꓐꓴ ꓓꓴ ꓙꓰ ꓕꓯꓽ ꓢꓲ ꓠꓲ ꓟꓸ ꓠꓸ ꓡꓯꓽ ꓥ꓾ ꓙꓰ ꓕꓯꓽ ꓢꓲ ꓠꓲ ꓙꓻ ꓡꓯꓽ ꓘꓳ ꓠꓸ ꓡꓯꓽ ꓥ꓿ ꓙꓰ ꓢꓲ ꓬꓲ ꓪꓽ ꓔꓯ ꓟꓸ ꓟꓲ ꓟꓸ ꓖꓶ꓿ ꓓꓵꓽ ꓙ ꓒꓳꓹ ꓬꓲꓼ ꓡ ꓢꓴ ꓙꓳˍ ꓠꓬ ꓐꓹ ꓐ ꓐꓰ ꓢꓲꓽ ꓫꓬ ꓟ ꓟꓲ ꓗꓪ ꓐꓰ ꓖꓳ ꓓꓱ ꓔꓲꓹ ꓖꓶ꓿ ꓢꓲ ꓒꓽ ꓬꓰ-ꓢꓴ ꓡꓰ ꓙꓰ ꓝꓲˍ ꓟꓽ ꓙꓰ ꓠꓬ ꓟꓸ ꓟꓽ ꓠ ꓥ꓿ ꓮꓽ ꓠꓱ ꓕꓯ ꓮꓽ ꓘꓹ ꓟꓵꓽ ꓗꓪ ꓶꓼ ꓓꓳ ꓟꓸ ꓢꓴ ꓡꓰ ꓠꓲ ꓮꓽ ꓘꓹ ꓡꓲꓽ ꓛꓳ ꓢꓲ ꓠꓲ ꓮ ꓡꓲ ꓐꓯ ꓐꓴ ꓞꓶꓽ ꓡꓰ ꓕꓲ ꓡꓰ ꓕꓲ ꓙꓰ ꓡꓬꓽ ꓖꓪꓽ ꓢꓴ ꓡꓰ ꓟꓸ ꓟꓲ ꓟꓸ ꓑꓲꓺ ꓣꓳ ꓕꓱ ꓡꓱ ꓐꓯˍ ꓥ꓿ ꓮꓸ ꓫꓵ ꓐꓴ ꓓꓴ ꓟꓽ ꓙꓰ ꓠꓬ ꓟꓸ ꓟꓽ ꓠ ꓡꓯꓽ ꓖꓶˍ ꓟꓽ ꓥ꓿ ꓟꓽ ꓙꓰ ꓠꓬ ꓐꓯ ꓖꓶ ꓓꓴ ꓟꓽ ꓙꓳ꓿ ꓬꓲ ꓪꓽ ꓥ ꓟꓲ ꓟꓽ ꓑ ꓙꓽ꓿ ꓮ ꓡꓲ ꓐꓯ ꓠꓬ ꓣꓳ-ꓟ ꓕꓳ ꓶ 10 ꓕꓱ 13 ꓐꓰ 15 ꓝꓲꓸ ꓗꓪ ꓠꓬ ꓟꓸ ꓢꓴ ꓖꓴ ꓙꓳ ꓠ ꓗꓹ ꓙꓳ꓾ ꓝꓲ ꓢꓴ ꓖꓴ ꓙꓳ ꓠ ꓗꓹ ꓙꓳ ꓥ꓿ ꓖꓶ ꓝꓲ ꓢꓴ ꓟꓽ ꓙꓳ ꓠꓬ ꓮ ꓡꓲ ꓟ ꓟꓸ ꓐꓯ꓾ ꓙꓲ ꓢꓴ ꓟꓽ ꓙꓳ ꓠꓬ ꓮ ꓡꓲ ꓐꓰ ꓬꓲ ꓪꓽ ꓢꓷꓸ ꓓ ꓕꓱ ꓡꓱ ꓐꓯˍ꓿ ꓖꓳ ꓡꓱ ꓶꓼ ꓓꓳ ꓫꓱꓹ ꓓꓳ ꓠꓬ ꓙꓲ ꓢꓴ ꓟꓸ ꓖꓶ ꓢꓲ ꓗꓴ ꓗꓴ ꓓꓲ ꓓꓲ ꓟꓸ ꓠꓹ ꓥꓳ ꓡꓯ ꓟꓶ ꓥ꓿ ꓕꓲ ꓗꓹ ꓕꓲ ꓗꓹ ꓔꓬ ꓧꓪ ꓙꓳ ꓫꓸ ꓕꓱ ꓕꓱ ꓠꓬ ꓬꓰ-ꓢꓴ ꓠꓴ ꓐꓱ ꓪꓴꓽ ꓫꓵ ꓙꓳ ꓟꓽ ꓐꓯ ꓖꓶ ꓥ ꓠꓽ ꓥ ꓥꓳ꓿ ꓖꓳ ꓡꓱ ꓟꓲ ꓘꓶꓽ ꓠꓴꓽ ꓠꓲꓹ ꓠꓴꓽ ꓤ ꓕꓱ ꓕꓲ ꓠꓲꓹ ꓕꓲ ꓪꓺꓼ ꓪꓽ ꓡꓯꓽ ꓘꓳ ꓢꓲ ꓟꓸ ꓟ ꓠꓽ ꓮꓽ ꓘꓶꓸ ꓓꓰ ꓬꓰ ꓙ ꓓꓳˍ ꓬꓰ ꓙ ꓓꓴ ꓙꓳˍ꓿ ꓟꓽ ꓢꓷꓸ ꓐꓯ ꓡꓰ ꓡꓲ ꓡꓲ ꓠꓬꓲ ꓠ ꓠꓬꓲ ꓓꓰꓽ ꓖ꓾ ꓟꓽ ꓙꓽ ꓜꓽ ꓐꓯ ꓡꓰ ꓡꓲ ꓡꓲ ꓠꓬꓲ ꓠ ꓠꓬꓲ ꓓꓰꓽ ꓖ ꓥ꓿ ꓖꓳ ꓟ ꓐꓴ ꓓꓴ ꓶꓼ ꓓꓳ ꓫꓱꓹ ꓓꓳ ꓠꓬ ꓙꓲ ꓢꓲ ꓟ ꓠ ꓗꓹ꓿ ꓖꓳ ꓡꓱˍ ꓟꓲ ꓙꓲ ꓟꓽ ꓠ ꓠꓹ ꓟ ꓐꓱ ꓶ ꓝꓲ ꓢꓴˍ ꓟꓬ ꓙꓳ ꓐꓯ ꓡꓰ ꓙꓲ ꓟꓽ ꓑꓶꓸ ꓥ꓿ ꓠꓴ ꓙꓳ ꓡꓳ ꓒꓱ ꓬꓲ ꓠ ꓠꓹ ꓟ ꓗꓪ ꓙꓲ ꓐꓯ ꓔꓯ ꓠꓴ ꓮ ꓟ ꓙꓲ ꓑꓶꓸ ꓗ ꓟꓽ ꓙꓲ ꓐꓯ ꓥꓳ ꓡꓯ ꓥ꓿ ꓠꓴ ꓡꓰ ꓧꓳꓽ ꓥ ꓡꓰ ꓧꓳꓽ ꓮ ꓟ ꓙꓲ ꓑꓶꓸ ꓗ ꓠꓻ ꓫꓵꓽ ꓔꓯ ꓠꓬ ꓒꓵꓽ ꓓꓳ ꓣꓱꓽ ꓗꓪ ꓕꓲ ꓡꓲ ꓔ ꓥ꓿ ꓶꓼ ꓓꓳ ꓫꓱꓹ ꓓꓳ ꓚ ꓠꓹ ꓟ ꓡꓰ ꓙꓲ ꓟꓽ ꓠ ꓕꓱ ꓡꓱ ꓗꓹ ꓥ ꓥ꓿ ꓣꓳ ꓔꓯ ꓟꓸ ꓖꓶ ꓠꓹ ꓟ ꓐꓱ ꓶ ꓙꓲ ꓝꓲˍ ꓟꓲ ꓙꓲ ꓟꓽ ꓠ ꓗꓷ ꓡꓰꓳ ꓥ꓿ ꓛꓴ ꓒꓯꓹ ꓓꓴˍ ꓟ ꓡꓰ ꓐꓰ ꓡꓯꓼ ꓒꓯꓹ ꓓꓴˍ ꓟ ꓡꓰ ꓟꓷꓽ ꓠꓷꓹ ꓞꓲꓽ ꓔ ꓟ ꓡꓰ ꓐꓰ ꓙꓲ ꓟꓽ ꓠ ꓗꓷ ꓡꓰꓳ꓿ ꓮꓸ ꓫꓵ ꓐꓴ ꓓꓴ ꓠ ꓧꓶ ꓠ ꓐꓶꓽ ꓓꓰ ꓕꓱ ꓟ ꓑꓶꓸ ꓓꓴ ꓥ ꓪ ꓥ꓿ ꓖꓳ ꓡꓱ ꓠꓬꓲ ꓶꓼ ꓓꓳ ꓫꓱꓹ ꓓꓳ ꓙꓲ ꓟꓽ ꓠ꓾ ꓟꓵꓽ ꓘꓶꓽ ꓗꓪ ꓡꓰ ꓙꓲ ꓟꓽ ꓠ ꓥ꓾ ꓢꓴ ꓟꓵꓽ ꓗꓪ ꓡꓰ ꓙꓲ ꓟꓽ ꓠ꓾ ꓬꓲ ꓠ ꓓꓵꓽ ꓡ ꓟ ꓔꓯ ꓙꓳ ꓟ ꓑꓶꓸ ꓓꓴ ꓮꓽ ꓟ ꓡꓰ ꓮꓽ ꓟ ꓟꓵꓽ ꓗꓪ ꓗꓽ ꓔꓬ꓾ ꓮꓽ ꓟ ꓡꓰ ꓮꓽ ꓟ ꓟꓵꓽ ꓗꓪ ꓡꓳꓸ ꓔꓬ꓾ ꓐꓬꓱ ꓦꓲ ꓡꓰ ꓟꓽ ꓙꓰ ꓝꓲ꓾ ꓙ ꓖꓴ ꓡꓰ ꓠꓲ ꓟꓵꓽ ꓘꓶꓽ ꓙ ꓖꓴ ꓡꓰ ꓙꓲ ꓟꓽ ꓠ ꓕꓲ ꓮꓽ ꓘꓶꓸ ꓫꓸ ꓟ ꓕꓱ ꓡꓱ ꓫꓵꓽ ꓜꓶꓻ ꓦꓬꓼ ꓠꓬꓲ ꓗꓪ ꓣꓳ ꓦꓬꓼ ꓠꓬꓲ ꓗꓴꓸ ꓔꓬ ꓥ꓿ ꓟꓵꓽ ꓘꓶꓽ ꓗꓪ ꓡꓰ ꓡꓽ ꓞꓳ ꓡꓳꓸ ꓔꓬ꓾ ꓡꓳ ꓒꓱ ꓗꓪ ꓡꓰ ꓡꓽ ꓞꓳ ꓡꓳꓸ ꓔꓬ꓾ ꓠꓴ ꓖꓳ ꓕꓲ ꓟꓵꓽ ꓗꓪ ꓙꓬ ꓐꓯ ꓡꓰ ꓠꓴ ꓡ ꓠꓬꓲ ꓠꓴ ꓠꓬ 14 ꓠꓬꓲ ꓔꓬ ꓪ ꓙꓳ ꓕꓱ꓾ ꓠꓴ ꓖꓳ ꓕꓲ ꓟꓵꓽ ꓠꓬꓲ ꓕꓲ ꓟꓵꓽ ꓡ ꓡꓰ ꓠꓴ 14 ꓠꓬꓲ ꓔꓬ ꓪ ꓙꓳ ꓕꓱ꓾ ꓕꓱ ꓡꓱ ꓫꓵꓽ ꓟꓲ ꓠꓯ ꓗꓪ ꓠꓬ ꓥꓶˍ ꓟ ꓠꓬ ꓠꓻ ꓧꓶ ꓠꓻ ꓐꓶꓽ ꓓꓰ ꓕꓱ ꓟ ꓑꓶꓸ ꓓꓴ ꓥꓳ꓿ ꓢꓲ ꓫꓬꓸ ꓕꓳ ꓶ ꓗꓪ ꓐꓰ ꓠꓬ ꓶꓼ ꓓꓳ ꓫꓱꓹ ꓓꓳ ꓠꓬ ꓟꓵꓽ ꓘꓶꓽ ꓟꓽ ꓙꓳ꓿ ꓮꓸ ꓫꓵ ꓐꓴ ꓓꓴ ꓪꓴ-ꓢ ꓠꓬ ꓕꓲ ꓟꓲ ꓠꓯ ꓡ ꓞꓳ ꓠꓲꓹ ꓠꓵˍ ꓟ ꓡꓰ ꓐꓰ ꓶꓼ ꓓꓳ ꓫꓱꓹ ꓓꓳ ꓕꓱ ꓟ ꓥ ꓟꓲ ꓕꓲ ꓟꓲ ꓠꓯ ꓡ ꓞꓳ ꓐꓱ ꓶ ꓟꓸ ꓠ ꓗꓹ ꓫꓵꓽ ꓥꓳ꓿ ꓢꓲ ꓒꓽ ꓬꓰ-ꓢꓴ ꓕꓳ ꓪꓽ ꓥ꓿ ꓖꓳ ꓟ ꓑꓶꓸ ꓓꓴ ꓞꓳ ꓫꓵꓽ ꓞꓳ ꓙꓱꓽ ꓔꓯ ꓐꓱ ꓠꓹ ꓟ ꓕꓱ ꓡꓱ ꓗꓷ ꓡ ꓟ ꓠꓽ ꓞꓳ ꓫꓵꓽ ꓞꓳ ꓙꓱꓽ ꓔꓯ ꓟꓸ ꓓꓴ ꓬꓰ ꓟꓽ ꓠ ꓗꓷ ꓡ ꓟ ꓠꓽ ꓠꓻ ꓧꓶ ꓠꓻ ꓐꓶꓽ ꓓꓰ ꓕꓱ ꓟ ꓑꓶꓸ ꓓꓴ ꓥ ꓐꓷ ꓐꓰ ꓣꓳ ꓢꓷ ꓪ ꓓꓻˍ ꓡꓳ ꓥ꓿ ꓖꓳ ꓟ ꓑꓶꓸ ꓓꓴ ꓓꓵꓽ ꓓꓴ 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 ꓬꓰ ꓟꓽ ꓠ꓾ ꓫꓵꓽ ꓤ ꓧꓪ ꓤ ꓣꓷꓠꓸ ꓟꓽ ꓠ ꓥ꓾ ꓫꓵꓽ ꓤ ꓧꓪ ꓤ ꓡꓰ ꓜꓲꓻ ꓟꓽ ꓠ꓿ ꓗꓳ ꓡ ꓡ ꓟ ꓮꓽ ꓠꓲꓹ ꓗꓪ ꓥ ꓟꓽ ꓢꓲ ꓕꓲ ꓣꓳ ꓬꓲ ꓤ ꓟ ꓫꓵꓻ ꓐꓯˍ꓿ ꓬꓲ ꓤ ꓟ ꓫꓵꓻ ꓕꓯ ꓠꓬ ꓡ ꓟꓽ ꓠꓳ ꓠꓻ ꓧꓶ ꓕꓱ ꓟ ꓑꓶꓸ ꓓꓴ ꓠꓴ ꓪꓽ ꓠꓲ ꓙꓽ ꓖꓶ ꓝꓲ ꓔꓵꓸ ꓩꓴˍ ꓮ ꓡꓳ꓿ ꓫꓵꓽ ꓤ ꓧꓪ ꓤ ꓧꓪꓽ ꓗꓴ ꓓꓵꓽ ꓡꓳ ꓬꓲ ꓡꓯꓸ ꓒꓬꓼ ꓟꓬ ꓟꓳꓻ ꓟꓽ ꓠ꓿ ꓕꓲ ꓮꓸ ꓟꓬꓸ ꓟꓽ ꓞꓲ ꓙꓲ ꓣꓳ ꓫꓵꓽ ꓕꓱ ꓡꓱ ꓦꓬꓼ ꓠꓬꓲ ꓗꓳꓸ ꓔꓬ ꓥ꓿ ꓕꓲ ꓦꓲ ꓢꓴ ꓫꓵꓻ ꓡꓰ ꓠꓲ ꓫꓵꓽ ꓤ ꓧꓪ ꓤ ꓫꓵꓻ ꓡꓰ ꓠꓲ ꓟꓳꓻ ꓟꓽ ꓠ ꓕꓱ ꓡꓱ ꓗꓷ ꓡꓰꓳ꓿ ꓝꓮꓲ ꓠꓬꓲ ꓕꓲ ꓫꓵꓽ ꓠꓬ ꓗꓴꓷꓼ ꓠꓯꓸꓼ ꓗꓪ ꓶꓻ ꓡꓯꓼ ꓬꓰ ꓚꓱꓹ ꓡꓰ ꓮꓽ ꓙꓵ ꓐꓬ ꓡꓰ ꓣꓱꓽ ꓤ ꓡꓰ ꓟꓽ ꓡ ꓥ꓾ ꓓꓵꓽ ꓓꓴꓽ ꓓꓴ ꓓꓴ ꓬꓰ ꓢꓴ ꓡꓰ ꓟꓽ ꓙꓳ꓿ ꓕꓱ ꓡꓱ ꓗꓹ ꓫꓵ ꓦꓬꓼ ꓠꓬꓲ ꓔꓳꓹ ꓜꓳꓽ ꓔꓬ ꓐꓷ ꓥ꓿ ꓖꓳ ꓡꓱ ꓠꓬꓲ ꓓꓵꓽ ꓓꓴꓽ ꓓꓴ ꓬꓰ ꓟꓽ ꓠ ꓶꓻ ꓡꓯꓼ ꓡꓰ ꓬꓰ ꓟꓽ ꓠ ꓠꓬꓲ ꓗꓴꓷꓼ ꓥ ꓟꓲ ꓫꓸ ꓡ ꓫꓵꓽ ꓥꓳ ꓟꓽ ꓥ꓿ ꓒꓴ ꓓꓵꓽ ꓚꓱꓹ ꓟꓽ ꓙꓳ꓾ ꓑꓯꓸ ꓑꓯꓸ ꓪ ꓚꓱꓹ ꓟꓽ ꓙꓳ ꓟꓽ ꓥ꓿ ꓮ ꓘꓶꓸ ꓬꓲ ꓫꓸ ꓪ ꓫꓵꓽ ꓦꓬꓼ ꓠꓬꓲ ꓕꓱ ꓡꓱ ꓔꓳꓹ ꓜꓳꓽ ꓔꓬ꓿ ꓖꓳ ꓟ ꓑꓶꓸ ꓓꓴ ꓠꓬꓲꓸ ꓟꓲ ꓣꓳ ꓗꓳ ꓡꓳ ꓗꓪ ꓥ ꓟꓲ ꓕꓱ ꓡꓱ ꓫꓵꓽ ꓦꓬꓼ ꓠꓬꓲ ꓔꓳꓹ ꓜꓳꓽ ꓕꓯ ꓫꓸ ꓤ ꓟꓶ ꓤ ꓢꓴ ꓟꓲꓽ ꓟꓽ ꓙꓳ ꓢꓴ ꓔꓯ ꓕꓱ ꓡꓱ ꓬꓰ ꓙ ꓡꓯꓽ ꓘꓳˍ ꓟ ꓠꓽ ꓮꓽ ꓘꓶꓸ ꓒꓵꓽˍ ꓟ ꓟꓲꓽ ꓐꓬꓱꓼ ꓘꓶꓽ ꓥꓳ꓿ ꓖꓳ ꓡꓱ ꓠꓬꓲ ꓦꓬꓼ ꓠꓬꓲ ꓖꓳ ꓟ ꓠꓬ ꓕꓱ ꓟ ꓠꓬ ꓮ ꓡꓲ ꓟꓶ ꓛꓲ ꓠꓻ ꓫꓵꓽ ꓕꓱ ꓟ ꓙꓳ ꓡ ꓣꓳ ꓐꓯ ꓟꓽ ꓗꓴꓸ꓿ ꓖꓳ ꓡꓱ ꓠꓬꓲ ꓣꓳ ꓘꓴ ꓜꓲ ꓞꓳ ꓐꓴ ꓥ ꓟꓲ ꓬꓲꓼ ꓤ ꓠꓬꓲ ꓤ ꓐꓴ ꓥ ꓟꓲ ꓗꓸ ꓘꓳꓼ ꓢꓴ ꓠꓬꓲ ꓡꓯꓼ ꓫꓴ ꓗꓳ ꓐꓳ ꓔ ꓐꓳ ꓔꓱꓹ ꓠꓬꓲ ꓙ ꓡꓯꓽ ꓘꓳˍ ꓟ ꓠꓽ ꓪꓴ-ꓢ ꓠꓲꓹ ꓡꓶꓽ ꓥ ꓐꓷˍ꓿ ꓟ-ꓕꓲ-ꓓꓳ 25 ꓕꓱ ꓗꓪ ꓐꓯ ꓠꓬ ꓥꓪ ꓫꓸ ꓕꓯ ꓟꓶˍ ꓕꓯ ꓬꓰ ꓙ ꓡꓳ ꓐꓯˍ ꓟ ꓠꓽ ꓕꓱ ꓡꓱ ꓫꓵꓽ ꓦꓬꓼ ꓠꓬꓲ ꓗꓪˍ ꓟꓲ ꓐꓯ ꓬꓰˍ ꓟ ꓡꓰ ꓐꓰ ꓗꓹ ꓥ꓿ ꓚꓱꓹ ꓒꓯꓹ ꓐꓴ ꓖꓳ ꓟ ꓑꓶꓸ ꓓꓴ ꓕꓱ ꓡꓱ ꓫꓵꓽ ꓠꓻ ꓫꓵꓽ ꓑꓶꓸ ꓓꓴ ꓠꓬ ꓓꓵꓽ ꓓꓳ ꓢꓴ ꓟꓸ ꓟꓲ ꓟꓸ ꓠ ꓟꓸ ꓟꓽ ꓠ ꓓꓵꓽ ꓓꓳ ꓢꓴ ꓪꓰ ꓤ ꓔꓯ ꓙ ꓡꓯꓽ ꓘꓳ ꓟꓽ ꓠ ꓕꓱ ꓡꓱ ꓗꓹ꓿ ꓕꓲ ꓧꓪꓹ ꓙꓰ ꓕꓯ ꓬꓲ ꓪꓽ ꓪꓽ ꓫꓵ ꓡꓱ ꓥꓳ ꓫꓱ ꓫꓱ ꓕꓲ ꓟ ꓬꓰ ꓓ ꓥ꓿ ꓕꓱ ꓟ ꓬꓳ-ꓦ ꓦꓲ ꓟ ꓥ ꓐꓯꓳ ꓥꓳ ꓐꓯ꓿ ꓬꓳ-ꓦ ꓬꓲ ꓢ ꓤ ꓟ ꓠꓯ ꓐꓯ ꓓ ꓠꓴ ꓔꓴ ꓗꓪ ꓔꓱꓹ ꓠꓬꓲ ꓣꓱꓽ ꓤ ꓟ ꓣꓱꓽ ꓤ ꓡ ꓟꓽ ꓓ ꓕꓱ ꓡꓱ ꓐꓯ ꓔ ꓟꓽ ꓥ ꓐꓯ ꓓ꓿ ꓥ ꓣꓱꓽ ꓤ ꓡꓱ ꓗꓪ ꓠꓹ ꓬꓳ-ꓦ ꓬꓲ ꓢ ꓤ ꓥꓳ ꓡꓯ꓿ ꓠꓴ ꓣꓱꓽ ꓤ ꓟꓽ ꓥ ꓐꓳ ꓕꓱ ꓘꓳ ꓮ ꓐꓹ ꓕꓲ ꓣꓳ ꓘꓳ ꓣꓳ ꓮ ꓐꓹ ꓕꓲ ꓣꓳ ꓘꓳ ꓣꓳ ꓬꓲ ꓦꓲ ꓠꓽ ꓡ ꓞꓳ ꓟ ꓐꓲ ꓡꓰ ꓖꓳ ꓣꓳ ꓥ꓿ ꓕꓲ ꓧꓳꓹ ꓕꓲ ꓡꓰ ꓗ ꓡ ꓫꓵ ꓦꓲ ꓠꓬꓲ ꓕꓱ ꓡꓱ ꓙꓳ꓿ ꓖꓳ ꓡꓱ ꓟ ꓑꓶꓸ ꓓꓴ ꓬꓲꓼ ꓤ ꓠꓬꓲ ꓤ ꓐꓴ ꓘꓳ ꓪꓰ ꓠꓹ ꓓꓴ ꓕꓲ ꓟ ꓑꓶꓸ ꓓꓴ ꓠꓬ ꓮ ꓟꓬ ꓟꓽ ꓞꓲ ꓬꓲꓼ ꓫꓬ ꓓꓳ ꓙꓳ ꓡꓰꓳ ꓥ꓿ ꓢ ꓘꓶꓽ ꓗꓪ ꓠꓬ ꓘꓳ ꓪꓰ ꓠꓹ ꓐꓶꓽ ꓓꓰ ꓐꓵ ꓟꓵ ꓠꓻ ꓫꓵꓽ ꓕꓱ ꓟ ꓑꓶꓸ ꓓꓴ ꓕꓲ ꓣꓳ ꓛꓳꓽ ꓕꓲ ꓣꓳ ꓦ ꓡꓱ ꓐꓳ ꓟꓽ ꓠꓳ ꓥ꓿ ꓧꓶꓸ ꓕꓯ ꓣꓳ ꓮꓽ ꓘꓶꓸ ꓪꓽ ꓡꓯꓽ ꓘꓳ ꓓꓴ ꓛꓳꓽ ꓒꓯꓹ ꓐꓯ ꓖꓶ ꓠꓲ ꓧꓪꓸ ꓧꓪ ꓟꓽ ꓥ꓾ ꓧꓪꓸ ꓧꓪ ꓕꓱ ꓡꓱ ꓐꓯ ꓓꓽ ꓢꓲ ꓠꓯꓸ ꓐꓯ ꓠꓴ ꓕꓲ ꓟꓽ ꓠꓳ ꓟ꓿ ꓠꓴ ꓪꓽ ꓜꓲꓻ ꓡꓯ ꓐꓯ ꓪꓽ ꓜꓲꓻ ꓡꓯ ꓟꓽ ꓐꓯ ꓟ ꓢꓲꓹ ꓜꓲ ꓡꓯ ꓜꓲ ꓘꓶꓻ ꓔꓲ ꓦꓳ ꓙꓳ꓿ ꓟꓳꓻ ꓓꓳ ꓫꓵꓸ ꓓꓵ ꓟꓽ ꓠ ꓡ ꓞꓳ ꓙꓰ ꓟꓽ ꓠ ꓕꓲ ꓮ ꓡꓳ ꓞꓳ ꓤ ꓔꓯ ꓐꓱꓽˍ ꓟ ꓒꓯꓽˍ ꓟ ꓡꓰ ꓐꓰ ꓗꓷ ꓡꓰꓳ꓿ ꓠꓴ ꓡꓰ ꓥꓪ ꓡꓰ ꓦ ꓡꓱ ꓐꓳ ꓟꓽ ꓓ ꓗꓷ ꓡꓰꓳ꓿ ꓕꓲ ꓠꓬꓲ ꓡꓰ ꓡꓯꓼ ꓒꓯꓹ ꓞꓲ ꓧꓪꓸ ꓞꓲꓽ ꓠ ꓗꓷ ꓡꓰ ꓥ꓿ ꓬꓲ ꓐꓽ ꓓꓳ ꓙꓰ ꓬꓲ ꓡ ꓡꓯꓼ ꓒꓯꓹ ꓞꓲꓽ ꓠ ꓗꓷ ꓡꓰ ꓮ ꓕꓯˍ ꓟꓲ ꓕꓯ ꓐꓲꓽ ꓓꓰ ꓢꓰꓼ ꓠꓬꓲ ꓞꓲ ꓟ ꓟꓽ ꓥ꓿ ꓮ ꓡꓲ ꓐꓯ ꓮꓯ ꓗꓳ ꓧꓳ ꓥꓪ ꓐꓲꓽ ꓓꓰ ꓢꓰꓼ ꓠꓬꓲ ꓞꓲ ꓟ ꓠꓬꓲꓽ ꓞꓲ ꓡꓰ ꓙꓰ ꓕꓱ ꓗꓪ ꓟꓯꓻ ꓠ ꓗꓷ ꓮꓽ ꓟꓲ ꓓꓽ ꓪ ꓥꓪ ꓬꓲ ꓢꓲ ꓟ ꓒꓴ ꓬꓲ ꓔꓯ 250 ꓟ ꓔꓯ ꓮꓸ ꓔꓳꓸ ꓢꓯꓼ ꓬꓲ ꓓꓵꓽ ꓓꓰꓽ ꓖꓪ ꓙꓳ ꓬꓲꓼ ꓡ ꓕꓯ ꓒꓴ ꓟ ꓔꓯꓹ ꓡ ꓕꓯ ꓠꓲ ꓕꓱ ꓡꓱ ꓐꓯ ꓞꓲꓼ ꓙꓲ ꓕꓲ ꓟ ꓗꓪ ꓕꓱ ꓔꓯꓹ ꓡ ꓢꓲ ꓦꓲ ꓘꓴꓻ ꓛꓲ ꓕꓽ ꓒꓴ ꓟ ꓕꓱ ꓡꓱ ꓓꓵꓽ ꓠꓬ ꓮꓸ ꓔꓳꓸ ꓙꓽ ꓙꓳ ꓮ ꓡꓲ ꓬꓲ ꓟꓽ ꓠ ꓗꓷ ꓮ ꓶ ꓒꓴ ꓙꓳ ꓡꓰ ꓣꓱꓽ ꓙꓲꓳ ꓫꓵꓽ ꓟꓽ ꓥ ꓟꓽ ꓥ ꓕꓰ ꓒꓴ ꓙꓳ ꓡꓰ ꓣꓱꓽ ꓟꓽ ꓠꓳ ꓫꓵꓽ ꓒꓴ ꓡꓰ ꓓꓳꓽ ꓓꓵꓽ ꓡꓰ ꓟ ꓕꓰ ꓮ ꓟꓬ ꓟꓽ ꓢꓲ ꓫꓬ ꓥ꓿ ꓖꓳ ꓡꓱ ꓠꓬꓲ ꓕꓲ ꓣꓳ ꓛꓳ ꓕꓲ ꓣꓳ ꓦ ꓡꓱ ꓐꓳ ꓟꓽ ꓓ ꓗꓷ ꓡꓰꓳ꓿ ꓡꓯꓼ ꓒꓯꓹ ꓞꓲꓽ ꓠ ꓗꓷ ꓬꓰꓳ꓿ ꓐꓲ ꓓꓲ ꓢꓰꓼ ꓠꓯ ꓞꓲ ꓥ ꓟꓲ ꓔꓯꓹ ꓠ ꓗꓷ ꓡꓰꓳ ꓥ꓿ ꓙꓲ ꓥ ꓕ ꓑꓳꓸ ꓗꓪ ꓙꓰ ꓟꓽ ꓠ꓾ ꓪꓴꓽ ꓡꓰ ꓪꓴꓽ ꓟꓽ ꓠ꓾ ꓪꓴꓽ ꓡꓰ ꓪꓴꓽ ꓟꓽ ꓠ꓾ ꓮꓽ ꓘꓶꓸ ꓫꓸ ꓠ ꓗꓷ ꓡꓰꓳ ꓥ꓿ ꓫꓵꓽ ꓤ ꓧꓪ ꓤ ꓐꓴ ꓡꓰ ꓠꓴ ꓥ ꓡꓰ ꓚꓬꓹ ꓟꓽ ꓪ ꓔꓱ ꓗꓪ ꓕꓲ ꓐꓶꓽ ꓑꓲꓸ ꓔ ꓕꓽ ꓠꓴ ꓥ ꓚꓬꓹ ꓟꓽ ꓠ ꓟ ꓮ ꓒꓴ ꓧꓪ ꓧꓪ ꓐꓯ ꓗꓷ ꓢꓯꓼ ꓡꓰ ꓙꓲ ꓒꓳꓹ ꓡꓰ ꓟ ꓥ ꓕꓱ ꓗꓪ ꓕꓲ ꓠꓽ ꓑꓲꓸ ꓔ ꓢꓯꓼ ꓟꓯꓸ ꓒꓳꓹ ꓬꓰ ꓟꓽ ꓒꓳꓹ ꓬꓰ ꓕꓽ ꓓꓵꓽ ꓙ꓿ ꓔꓱ ꓪꓯꓼ ꓒꓳꓹ ꓔꓯ ꓠꓯ ꓣꓳ ꓫꓵꓽ ꓤ ꓧꓪ ꓤ ꓟ ꓔꓲ ꓗꓳꓸ ꓙꓰ ꓔꓬ ꓐꓯ ꓣꓳ ꓟꓽ ꓢꓷꓸ ꓪꓰ ꓠꓯ ꓗꓷ ꓕꓲ ꓡꓬ ꓮ ꓠꓬꓹ ꓪꓰ ꓜꓲꓽ ꓧꓪ ꓕꓲ ꓗꓷ ꓡꓰ ꓕꓲ ꓐꓶꓽ ꓑꓲꓸ ꓔ ꓬꓲ ꓢꓯꓼ ꓡꓰ ꓒꓳꓹ ꓬꓰ ꓐꓷ ꓔꓲ ꓕꓲ ꓡꓰ ꓗꓹ ꓬꓰ ꓔꓬ ꓐꓷ ꓥ꓿ ꓖꓳ ꓟ ꓑꓶꓸ ꓓꓴ ꓕꓲ ꓟ ꓛꓳꓽ ꓕꓲ ꓟ ꓦ ꓡꓱ ꓐꓳ ꓟꓽ ꓓ ꓕꓱ ꓡꓱ ꓗꓷ ꓡꓰ ꓔꓬ ꓪ ꓥ꓿ ꓮ ꓡꓲ ꓐꓯ ꓠꓬ ꓒꓬꓱꓽ ꓡꓰ ꓑꓶꓸ ꓠ ꓗꓷ ꓡꓰꓳ ꓥ꓿ ꓒꓬꓱꓽ ꓡꓰ ꓮꓽ ꓙꓵ ꓑꓲꓸ ꓠ ꓗꓷ ꓡꓰꓳ ꓐꓯ ꓟ ꓔꓯ ꓕꓱ ꓡꓱ ꓡꓳꓸ ꓟꓳ ꓓ ꓥ꓿ ꓖꓳ ꓡꓱ ꓠꓬꓲ ꓠꓻ ꓫꓵꓽ ꓕꓱ ꓟ ꓑꓶꓸ ꓓꓴ ꓠꓻ ꓢꓴ ꓡꓰ ꓐꓯ ꓖꓴ ꓟꓽ ꓓ꓾ ꓫꓵꓻ ꓢꓴ ꓡꓰ ꓐꓯ ꓖꓴ ꓟꓽ ꓓ꓿ ꓮ ꓟꓶ ꓣꓳ ꓟꓬꓱꓽ ꓣꓳ ꓡꓳ ꓗꓪ ꓟꓲ ꓕꓲ ꓠꓬꓲ ꓕꓯꓽ ꓢꓲ ꓕꓲ ꓠꓬꓲ ꓕꓱ ꓡꓱ ꓟꓬꓽ ꓡ ꓔꓬ꓿ ꓮ ꓡꓲ ꓟꓯꓼ ꓔꓯꓹ ꓡ ꓟꓽ ꓢꓷꓸ ꓗ ꓬꓲ ꓟꓲꓽ ꓦꓲ ꓔꓯꓹ ꓡ ꓐꓱ ꓓꓯ ꓞꓳ ꓤ ꓔꓯꓹ ꓡ ꓐꓱ ꓓꓯ ꓥꓪ ꓖꓳ ꓐꓳ ꓓ ꓟꓶ ꓠꓬ 50 ꓣꓳ ꓜꓲꓼ ꓟꓽ ꓓ꓾ 40 ꓣꓳ ꓜꓲꓼ ꓟꓽ ꓓ꓾ 30 ꓣꓳ ꓜꓲꓼ ꓟꓽ ꓓ ꓕꓱ ꓙꓲꓽ ꓗ ꓟ ꓕꓱ ꓡꓱ ꓓꓳ ꓡ ꓔꓬ ꓫꓵꓽ ꓥ ꓪ ꓥ꓿ ꓖꓳ ꓡꓱ ꓠꓬꓲ ꓠꓻ ꓫꓵꓽ ꓠꓻ ꓙꓲꓽ ꓙꓳ ꓢꓴ ꓡꓯꓼ ꓫꓵ ꓡꓯꓼ ꓫꓵ ꓕꓱ ꓡꓱ ꓟꓲꓽ ꓡ ꓔꓬ꓿ ꓠꓯꓸ ꓞꓲꓼ ꓢꓲ ꓒꓽ ꓡꓰ ꓬꓲ ꓟꓽ ꓐ ꓡ ꓐꓬꓱ ꓦꓲ ꓗꓪ ꓮ ꓡꓲ ꓐꓯ ꓠꓬꓲ ꓦ ꓐ ꓗꓪ ꓙꓰ ꓢꓴ ꓡꓰ ꓠꓲ ꓠꓻ ꓓꓴ ꓕꓱ ꓟ ꓬꓲ ꓫꓬꓹ ꓟꓽ ꓗꓴꓸ ꓟ ꓬꓲ ꓦ ꓐ ꓙꓰ ꓟ ꓗꓴꓸ ꓗꓷ ꓕꓱ ꓟ ꓠꓻ ꓫꓬꓹ ꓟ ꓬꓲ ꓟꓽ ꓗꓴꓸ꓿ ꓬꓲ ꓤ ꓠꓬꓲ ꓤ ꓐꓴ ꓗꓳ ꓡꓳ ꓡ ꓟ ꓕꓲ ꓕꓳ ꓗꓪ 48 ꓘꓳꓼ ꓗꓪ ꓙꓽ ꓑ ꓟꓵꓽ ꓗꓪ ꓮꓸ ꓔꓳꓸ ꓟꓲꓸ ꓐꓳ ꓟ ꓟ ꓥ ꓠꓬꓲ ꓢꓶꓽ ꓥ ꓢ ꓢꓶꓽ ꓥ ꓞꓰꓻ ꓩꓴ ꓡ ꓪ꓿ ꓬꓲ ꓪꓽ ꓢꓲ ꓡꓯꓽ ꓘꓳ ꓟ ꓦꓬꓼ ꓠꓬꓲ ꓗꓪ ꓮ ꓡꓯ ꓙꓽ ꓑ ꓟꓵꓽ ꓕꓱ ꓟ ꓠꓬ ꓪꓽ ꓓꓲ ꓐꓳ ꓕꓱ ꓟ ꓑꓶꓸ ꓡ ꓠꓲ ꓟꓵꓽ ꓡꓯꓸ ꓮꓽ ꓙꓵ ꓧꓶꓽ ꓡꓰ ꓢꓯꓸ ꓫꓵꓽ ꓮꓽ ꓚꓲꓸ ꓡꓰ ꓫꓵꓽ ꓖꓴ ꓕꓱ ꓡꓱ ꓗꓷ ꓡꓰꓳ꓿ ꓕꓱ ꓟ ꓠꓬ ꓮꓸ ꓔꓳꓸ ꓟꓲꓸ ꓐꓳ ꓐꓯˍ꓿ ꓖꓳ ꓕꓯ ꓥꓪ ꓠꓴꓽ ꓔꓯ ꓞꓳ ꓟꓳꓽ ꓕꓲ ꓣꓳ ꓚ ꓟꓳ ꓡ ꓙꓽ ꓑ ꓟ ꓕꓲ ꓣꓳ ꓠꓲ ꓬꓲ ꓪꓽ ꓠꓬ ꓠꓲꓹ ꓞ ꓠꓲꓹ ꓧꓳꓽ ꓬꓸ ꓘꓴꓽ ꓗꓪ ꓡꓱꓼ ꓟ ꓑꓶꓸ ꓓꓴ ꓬꓲ ꓪꓽ ꓠꓬ ꓡꓲ ꓙꓰꓳ ꓐꓯ ꓟꓸ ꓖꓶ ꓡ꓿ ꓖꓳ ꓡꓱ ꓠꓬꓲ ꓮꓸ ꓔꓳꓸ ꓟꓲꓸ ꓐꓳ ꓕꓱ ꓟ ꓠꓬ ꓠꓬꓲꓽ ꓢ ꓜꓲ ꓗꓪ ꓛꓲ ꓠꓻ ꓓꓴ ꓕꓱ ꓟ ꓙꓳ ꓡ ꓐꓷˍ ꓬꓲ ꓔꓲ꓿ ꓤ ꓠꓱ ꓦꓱ ꓡ ꓡꓰ ꓠꓲ ꓛꓲ ꓒꓯꓹ ꓓꓴ ꓫꓵꓽ ꓟꓽ ꓥ꓾ ꓡꓯꓼ ꓒꓯꓹ ꓓꓴ ꓫꓵꓽ ꓟꓬ ꓢꓶꓽ ꓑꓳꓸ ꓫꓵꓽ ꓠꓸ ꓑꓳ ꓕꓲ ꓐꓽ ꓟꓽ ꓐꓲ ꓣꓳ ꓫꓵꓽ ꓖꓪ ꓮꓸ ꓔꓳꓸ ꓟꓲꓸ ꓐꓳ ꓬꓲ ꓢꓯꓼ ꓕꓲ ꓟ ꓑꓶꓸ ꓓꓴ ꓕꓱ ꓡꓱ ꓫꓵꓽ ꓮꓽ ꓘꓶꓸ ꓙꓳˍ ꓥ꓿ ꓮꓽ ꓟꓬꓹ ꓜꓲ ꓗꓪ ꓛꓲ ꓠꓻ ꓫꓵꓽ ꓕꓲ ꓟ ꓕꓱ ꓡꓱ ꓔꓳꓹ ꓜꓳꓽ ꓡ ꓐꓷ ꓐꓯˍ꓿ ꓠꓬꓲꓸ ꓟꓲ COVID-19 ꓕꓲ ꓟ ꓐꓵꓽ ꓟꓵ ꓠꓻ ꓫꓵꓽ ꓕꓲ ꓟ ꓥ ꓟꓲ ꓮꓽ ꓘꓶꓸ ꓙ ꓟꓳ ꓠ ꓗꓷ ꓡꓰꓳ꓿ ꓠꓯꓸ ꓞꓲ ꓫꓬꓹ ꓟꓲ ꓫꓬꓹ ꓖꓴ ꓟꓽ ꓓ ꓥ꓿ ꓕꓲ ꓐꓱ ꓐꓯ ꓠꓬ ꓐꓶꓽ ꓓꓴꓽ ꓔꓯ ꓛꓱꓼ ꓡ ꓙꓳ꓾ ꓕꓲ ꓐꓱ ꓠꓬ ꓐꓶꓽ ꓓꓳ ꓔꓯ ꓛꓱꓼ ꓡ ꓙꓳ꓾ ꓣꓳ ꓖꓴ ꓟꓽ ꓢꓷꓸ ꓥ꓿ ꓖꓳ ꓡꓱ ꓟꓲ ꓠꓻ ꓫꓵꓽ ꓕꓱ ꓟ ꓠꓬ ꓮ ꓡꓲ ꓗꓪ ꓗꓪ ꓛꓲ ꓛꓲ ꓪ꓿ ꓣꓳ ꓠꓽ ꓧꓪꓽ ꓒꓴ ꓟꓵꓽ ꓥ ꓕ ꓑꓳꓸ ꓪ ꓟꓽ ꓛꓲ ꓠꓬ ꓡꓯ ꓟꓶ ꓥ꓿ ꓖꓪ ꓙꓽ-ꓟꓲ-ꓠꓲ ꓟꓵꓽ ꓠꓴ ꓛꓲ ꓠꓬ ꓟꓽ ꓛꓲ ꓠꓬꓲ꓾ ꓖꓪ ꓬꓲꓻ ꓗꓴꓷꓼ ꓟꓵꓽ ꓣꓳ ꓛꓲ ꓠꓬ ꓟꓽ ꓛꓲ ꓠꓬꓲ ꓟ ꓥ꓿ ꓖ ꓡ ꓟꓵꓽ ꓡꓰ ꓣꓳ ꓟꓽ ꓛꓲ ꓠꓬ꓾ ꓒ ꓕꓲ ꓪꓰ-ꓠ ꓟꓵꓽ ꓡꓰ ꓣꓳ ꓟꓽ ꓛꓲ ꓠꓬ꓾ ꓖꓳ ꓡꓱ ꓟꓲ ꓠꓻ ꓧꓶ ꓠꓻ ꓐꓶꓽ ꓓꓰ ꓕꓱ ꓟ ꓠꓬ ꓞꓳ ꓗ ꓡ ꓟꓶꓽ ꓬꓲ ꓞꓲ ꓕꓱ ꓟ ꓠꓬ ꓕꓲ ꓟꓲ ꓠꓬ ꓮ ꓡꓲ ꓗꓪ ꓟꓲ ꓒꓬꓱ ꓢꓲ ꓠꓲ ꓞꓳ ꓤ ꓠꓲ ꓟꓶꓽ ꓡꓰ ꓠꓹ ꓟ ꓐꓱ ꓣꓳ ꓚꓳ ꓬꓰ ꓬꓰ ꓟ ꓠꓽ ꓚꓵ ꓚꓵ ꓠꓲꓽ ꓪ ꓔꓲ ꓠꓲꓹ ꓗꓪ ꓟ ꓚꓳ ꓬꓰ ꓐꓰ ꓥꓪ ꓠꓯ ꓕꓱ ꓡꓱ ꓓꓵꓽ ꓙꓽ ꓔꓬ ꓥ꓿ ꓖꓳ ꓡꓱ ꓣꓳ ꓮꓽ ꓘꓶꓸ ꓪꓽ ꓘꓴ ꓡꓯ ꓐꓰ ꓕꓱ ꓡꓱ ꓢꓯꓼ ꓖꓶ ꓠꓲꓹ ꓫꓵˍ ꓟ ꓥꓳ ꓥ꓿ ꓕꓱ ꓡꓱ ꓫꓵꓽ ꓦꓬꓼ ꓠꓬꓲ ꓔꓳꓹ ꓜꓳꓽ ꓕꓯ ꓣꓳ ꓙꓲ-ꓢꓴ ꓢꓲ ꓤ ꓐꓴ ꓡ ꓞꓳ ꓮ ꓡꓲ ꓣꓱꓽ ꓠ ꓗꓹ ꓠꓻ ꓓꓴ ꓟ ꓕꓱ ꓟ ꓔꓯ ꓮ ꓕꓲ ꓔꓳꓹ ꓜꓳꓽ ꓮ ꓠꓯ ꓠꓲꓹ ꓟꓬ ꓥꓪꓽ ꓓꓱꓺ ꓙꓳ꓾ ꓞꓲ ꓣꓳ ꓓꓱꓺ ꓙꓳ꓾ ꓕꓲ ꓦ ꓣꓳ ꓓꓱꓺ ꓙꓳ꓾ ꓕꓱ ꓡꓱ ꓬꓰˍ ꓟ ꓢꓲ ꓪꓴ-ꓢ ꓠꓴ ꓡꓰ ꓥꓪ ꓠꓴꓽ ꓔꓯ ꓮ ꓡꓲ ꓟꓸ ꓑꓱ ꓝꓲ ꓠꓲꓹ ꓫꓵˍ ꓟꓸ ꓟ ꓣꓳ ꓠꓬ ꓪꓽ ꓘꓴˍ ꓟ ꓗꓪ ꓝꓲ ꓮꓽ ꓘꓶꓸ ꓢꓯꓼ ꓕꓵꓼ ꓡꓯ꓿ ꓠꓻ ꓓꓴ ꓕꓱ ꓟ ꓓꓯ ꓡ ꓟ ꓣꓳ ꓗꓽ ꓟꓽ ꓠ ꓥ꓿ ꓖꓳ ꓡꓱˍ ꓟꓲ ꓣꓳ ꓠꓬ ꓪꓽ ꓘꓴˍ ꓟ ꓗꓪ ꓣꓳ ꓠꓬ ꓪꓴ-ꓢ ꓠꓯꓸꓼ ꓗꓪ ꓠꓲꓹ ꓪꓴꓽ ꓓꓳ ꓒꓬꓱꓼ ꓡ ꓝꓲ ꓡꓯ꓿ ꓠꓻ ꓓꓴ ꓕꓱ ꓟ ꓔꓯ ꓗꓽ ꓟꓽ ꓐ ꓡ ꓟꓲ ꓪꓴ-ꓢ ꓠꓬ ꓣꓳ ꓐꓰ ꓔꓬ ꓟ ꓥꓳ ꓥ꓿ ꓟꓴꓽ ꓖꓪ ꓕꓳ 91 ꓕꓱ ꓗꓪˍ ꓟꓲ ꓪꓴ-ꓢ ꓠꓬ ꓣꓳ ꓔꓯ ꓔ ꓙ ꓓꓴ ꓙ ꓟꓳ ꓘꓶꓽ ꓥ ꓟꓲ ꓙꓳˍ꓿ ꓖꓳ ꓡꓱˍ ꓟꓲ ꓪꓴ-ꓢ ꓔ ꓙ ꓟ ꓣꓱꓽ ꓛꓰ ꓙꓳˍ ꓐꓯˍ ꓟꓲ ꓣꓳ ꓥ ꓟꓲ ꓙ ꓟꓳ ꓧꓪꓸ ꓛꓲ ꓓꓴ ꓥ ꓟꓲ ꓙꓳˍ ꓢꓲ ꓥ꓿ ꓪꓴ-ꓢ ꓔ ꓙ ꓪꓴ ꓫꓬ ꓠꓲ ꓟꓽ ꓛꓬ ꓟꓽ ꓛꓬ ꓠꓴ ꓟꓷꓽ ꓠꓷꓹ ꓟꓽ ꓑꓶꓸ ꓐꓲ ꓕꓽ ꓙꓰ ꓚꓳ꓿ ꓠꓻ ꓡ ꓕꓯ ꓠꓯ ꓪꓴ-ꓢ ꓥ ꓔꓯ ꓟꓽ ꓔ ꓙꓰ ꓠꓴ ꓠꓲꓹ ꓟ ꓒꓳꓹ ꓬꓰ ꓡ ꓗꓴ ꓥ ꓟꓶ ꓥ꓿ ꓖꓳ ꓟ ꓑꓶꓸ ꓓꓴ ꓙꓲ ꓙꓲ ꓡ ꓡ ꓬꓰ ꓡꓰ ꓮꓽ ꓘꓶꓸ ꓙ ꓟꓳ꓿ ꓪꓴ-ꓢ ꓠꓽ ꓬꓲꓻ ꓙ ꓥꓳ꓿ ꓖꓳ ꓡꓱˍ ꓟꓲ ꓣꓳ ꓙ ꓟꓳ ꓙꓲꓽ ꓙꓳˍ ꓟ ꓠꓽ ꓣꓳ ꓔꓯ ꓮ ꓡꓲ ꓐꓰ ꓙꓽ ꓗꓴ ꓠꓲꓹ ꓮ ꓡꓲ ꓙ ꓟꓳ ꓧꓪꓸ ꓛꓲ ꓠꓹ ꓟ ꓠꓽ ꓣꓳ ꓔꓯ ꓖꓶ ꓔ ꓫꓵꓽ ꓥ꓿ ꓖꓳ ꓟ ꓑꓶꓸ ꓓꓴ ꓣꓳ ꓠꓬ ꓠꓻ ꓓꓴ ꓕꓱ ꓟ ꓔꓯ ꓔꓱꓹ ꓠꓬꓲˍ ꓟ ꓕꓯꓽ ꓢꓲ ꓪꓴ-ꓢ ꓔꓯ ꓪꓽ ꓘꓴˍ ꓟ ꓗꓪ ꓮꓽ ꓘꓶꓸ ꓢꓯꓼ ꓕꓵꓼ ꓡꓯ꓿ ꓜꓽ ꓓꓴ ꓚꓵꓸ ꓢꓲ ꓥ ꓟꓲ ꓪꓽ ꓘꓴ ꓡꓯ꓿ ꓬꓲꓼ ꓤ ꓠꓬꓲ ꓤ ꓐꓴ ꓠꓬꓲꓸ ꓟꓲ ꓟꓲ ꓠꓯ ꓦꓬꓼ ꓠꓬꓲ ꓗꓪ ꓡꓰ ꓐꓯ ꓔꓬ ꓠꓻ ꓧꓶ ꓠꓻ ꓐꓶꓽ ꓓꓰ ꓟ ꓕꓱ ꓡꓱ ꓟꓬꓽ ꓡ ꓪ ꓞꓳ ꓤ ꓖꓶ ꓮꓽ ꓟꓬꓹ ꓣꓱꓽ ꓫꓬ ꓪ꓿ ꓪꓴ-ꓢ ꓬꓲ ꓡꓳ ꓗꓶꓸ ꓧꓳꓸ ꓪꓴ ꓡ ꓛꓬ ꓥ ꓐꓰ ꓡ ꓞꓳ ꓮꓽ ꓟꓬꓹ ꓕꓱ ꓡꓱ ꓐꓯ ꓔꓬ ꓟꓽ ꓢꓷ ꓥ꓿ ꓪꓴ-ꓢ ꓬꓲ ꓡꓳ ꓗꓶꓸ ꓧꓳꓸ ꓪꓴ ꓡ ꓟꓽ ꓧꓳꓸ ꓪꓴ ꓡ ꓟ ꓠꓬ ꓮꓽ ꓟˍ ꓟꓲ ꓐꓯ ꓞꓰꓹ ꓟꓽ ꓐ ꓡ꓿ ꓖꓳ ꓡꓱˍ ꓟꓲ ꓠꓻ ꓓꓱꓽ ꓕꓱ ꓟ ꓠꓬ ꓚꓵ ꓚꓵ ꓠꓲꓽ ꓪ ꓔꓲ ꓠꓲꓹ ꓖꓪ ꓟ ꓚꓴꓽ ꓬꓲꓹ ꓗꓪ ꓐꓰ ꓞꓳ ꓤ ꓥ ꓕ ꓑꓳꓸ ꓔꓯ ꓟꓶꓽ ꓡꓰ ꓠꓹ ꓟ ꓬꓰ꓾ ꓞꓳ ꓤ ꓥ ꓕ ꓑꓳꓸ ꓔꓯ ꓫꓵꓻ ꓝꓲ ꓠꓹ ꓟ ꓬꓰˍ ꓟ ꓠꓽ ꓪꓴ-ꓢ ꓠꓲꓹ ꓡꓶꓽ ꓠꓽ ꓕꓱ ꓡꓱ ꓟꓽ ꓙꓳ꓿ ꓪꓴ-ꓢ ꓠꓽ ꓚꓬꓴ ꓠꓹ ꓟ ꓣꓱꓽ ꓛꓰ ꓙꓳˍ ꓥ꓿ ꓞꓳ ꓤ ꓥ ꓕ ꓑꓳꓸ ꓔꓯ ꓚꓬꓴ ꓠꓹ ꓟ ꓬꓰ-ꓢꓴ ꓙꓲ-ꓢꓴ ꓟꓲ ꓠꓯ ꓗꓪ ꓡꓻ ꓫꓵꓽ ꓥ ꓐꓰ ꓡꓴꓽ ꓘꓹ ꓕꓳ 19 ꓕꓱ 10 ꓝꓲ ꓗꓪˍ ꓟꓲ ꓕꓱ ꓡꓱ ꓐꓯˍ ꓫꓵꓽ ꓥ꓿ ꓖꓳ ꓟ ꓑꓶꓸ ꓓꓴ ꓬꓲꓼ ꓤ ꓠꓬꓲ ꓤ ꓐꓴ ꓕꓱ ꓡꓱ ꓫꓵꓽ ꓠꓻ ꓐꓶꓽ ꓓꓰ ꓠꓻ ꓧꓶ ꓔꓯ ꓟ ꓠꓬ ꓠꓲꓽ ꓪ ꓔꓲ ꓚꓴꓽ ꓬꓲꓹ ꓗꓪ ꓐꓰ ꓬꓰˍ ꓟ ꓥꓳ꓿ ꓲ-ꓔꓷ-ꓡꓰ ꓟꓵꓽ ꓗꓪ ꓟ ꓢꓲꓽ ꓒ ꓥ ꓟꓲ ꓣꓳ ꓬꓰ ꓟꓽ ꓐ ꓡꓳ꓿ ꓖꓳ ꓡꓱ ꓠꓬꓲ ꓣꓳ ꓥꓳ ꓡꓳꓸ ꓓꓴ ꓗꓹ ꓘꓶꓽ ꓒꓰꓼ ꓠꓬ ꓕꓲ ꓟ ꓡꓰ ꓟ ꓠꓬ ꓪꓴ-ꓢ ꓔꓯ ꓦ ꓡꓱ ꓐꓳˍ ꓟ ꓐꓰ ꓬꓲ ꓔꓯ ꓪꓽ ꓘꓴˍ ꓟ ꓕꓲ ꓚꓱꓹˍ ꓡꓰ ꓙꓳˍ ꓥꓳ ꓕꓱ ꓡꓱ ꓐꓯˍ꓿ ꓖꓳ ꓡꓱ ꓕꓱ ꓡꓱ ꓫꓵꓽ ꓠꓻ ꓧꓶ ꓠꓻ ꓐꓶꓽ ꓓꓰ ꓘꓳ-ꓪꓰ-19 ꓥ ꓠꓬ ꓐꓬꓱꓼ ꓟꓵ ꓠꓻ ꓫꓵꓽ ꓕꓱ ꓟ ꓔꓳꓹ ꓜꓳꓽ ꓡꓯ꓿ ꓠꓬꓲꓸ ꓟꓲ ꓣꓳ ꓙꓲ-ꓢꓴ ꓢꓲ ꓮꓽ ꓐꓴ ꓡꓽ ꓞꓳ ꓮ ꓡꓲ ꓣꓱꓽˍ꓿ ꓠꓬꓲꓸ ꓟꓲ ꓣꓳ ꓙꓲ-ꓢꓴ ꓢꓲ ꓮꓽ ꓐꓴ ꓮ ꓡꓲ ꓐꓰ ꓠꓲꓹ ꓟ ꓔꓯ ꓕꓶꓻ ꓡꓰ ꓝꓲ ꓓꓴ ꓥ꓿ ꓣꓱꓽ ꓠꓬ ꓪꓽ ꓘꓴˍ ꓟ ꓗꓪ ꓐꓰ ꓕꓶꓻ ꓡꓰ ꓝꓲ ꓡꓯ꓿ ꓪꓽ ꓘꓴˍ ꓟ ꓗꓪ ꓐꓰ ꓧꓪ ꓡꓰ ꓝꓲ ꓡꓯ꓿ ꓪꓽ ꓘꓴˍ ꓟ ꓗꓪ ꓐꓰ ꓣꓱꓽ ꓠꓬ ꓦ ꓢꓯꓼ ꓟꓬꓽ ꓠꓬꓲ ꓧꓳꓽ ꓖꓶ ꓡꓯ꓿ ꓪꓽ ꓘꓴ ꓢꓲ ꓠꓬꓲ ꓣꓱꓽ ꓠꓬ ꓠꓲꓹ ꓟ ꓢꓲ ꓡꓲ ꓡꓲ ꓐꓰ ꓪꓴ-ꓢ ꓔꓯ ꓙꓻ ꓡꓯꓽ ꓘꓳ ꓓꓴ ꓬꓲ ꓡꓯ꓿ ꓟꓸ ꓟꓲ ꓬꓲ ꓟꓶꓽ ꓕꓲ ꓝꓲ ꓣꓱꓽ ꓬꓯꓼ ꓥꓳ ꓥ꓿ ꓣꓳ-ꓟ ꓕꓳ ꓶ 12 ꓕꓱ 12 ꓝꓲ꓾ ꓣꓳ-ꓟ ꓕꓳ ꓶ 12 ꓕꓱ 12 ꓝꓲ ꓗꓪ ꓕꓱ ꓡꓱ ꓐꓯˍ꓿ ꓥꓳ ꓡꓳꓸ ꓟ ꓗꓪ ꓗꓹ ꓛꓲ ꓢꓲ ꓫꓸ ꓙꓵˍ ꓟ ꓗꓪ ꓜꓲꓽ ꓘꓴ ꓢꓲ ꓠꓬꓲ ꓪꓽ ꓘꓴˍ ꓟ ꓗꓪ ꓮ ꓕꓯˍ ꓟꓲ ꓦ ꓡꓱ ꓐꓳ ꓐꓳˍ ꓡꓰ ꓢꓯꓼ ꓕꓵ ꓕꓱ ꓡꓱ ꓐꓯˍ ꓥ꓿ ꓖꓳ ꓡꓱ ꓠꓬꓲ ꓣꓳ ꓙꓲ-ꓢꓴ ꓢꓲ ꓤ ꓐꓴ ꓠꓬꓲ ꓠꓲꓹ ꓟ ꓢꓲ ꓡꓲ ꓟ ꓪꓴ-ꓢ ꓠꓯꓸꓼ ꓗꓪ ꓢꓯꓼ ꓪꓽ ꓖꓴ ꓢꓲ ꓠꓲ ꓮ ꓕꓯˍ ꓟꓲ ꓕꓱ ꓡꓱ ꓔꓳꓹ ꓜꓳꓽ ꓡ ꓥ ꓟꓲ ꓣꓳ ꓠꓬꓲ ꓪꓽ ꓘꓴˍ ꓟ ꓗꓪ ꓕꓽ ꓠꓽ ꓗꓷ ꓡꓯ꓿ ꓪꓽ ꓘꓴˍ ꓟ ꓗꓪ ꓠꓲꓹ ꓡꓱꓻ ꓡꓱ ꓬꓰ ꓡꓯ꓿ ꓪꓽ ꓘꓴˍ ꓟ ꓗꓪ ꓕꓶꓻ ꓕꓶꓻ ꓬꓰ ꓡꓯ꓿ ꓪꓽ ꓘꓴˍ ꓟ ꓗꓪ ꓢꓯꓼ ꓙꓳ ꓙꓳ ꓬꓰ ꓡꓯ꓿ ꓕꓱ ꓡꓱ ꓬꓰˍ ꓠꓬ ꓪꓴ-ꓢ ꓗꓪ ꓐꓰ ꓣꓱꓽ ꓚꓬꓴ ꓙ ꓚꓱꓹ ꓖꓶ ꓡ ꓥꓳ ꓐꓯˍ ꓟ ꓠꓲꓹ ꓪꓴꓽ ꓓꓴ ꓐꓯ ꓘꓶ ꓣꓳ ꓠꓬꓲꓸ ꓟꓲ ꓕꓲ ꓖ ꓕꓲ ꓘꓶ ꓢꓪꓸ ꓟ ꓠꓬ ꓕꓱ ꓗꓪ ꓛꓲ ꓥꓳ꓿ ꓑ ꓙꓽ ꓢꓴ ꓮꓽ ꓙꓵ ꓔꓯ ꓪꓴ-ꓢ ꓢꓲ ꓡꓲ ꓟ ꓣꓱꓽ ꓛꓰ ꓕꓲ ꓡꓰ ꓑꓯꓹ ꓟꓶ ꓝꓲ ꓥ꓿ ꓪꓽ ꓘꓴ ꓩꓴ ꓡ ꓥꓳ꓿ ꓐꓹ ꓐ ꓪꓴ-ꓢ ꓠꓬꓲꓸ ꓟꓲ ꓕꓲ ꓖ ꓕꓲ ꓘꓶꓽ ꓤ ꓠꓴ ꓐꓯ ꓘꓶ ꓠꓴ ꓟꓸ ꓟꓲ ꓢꓳ ꓟꓶˍ ꓟ ꓥꓪ ꓠꓴꓽ ꓔꓯ ꓦ ꓗꓪ ꓡꓯꓼ ꓫꓵ ꓧꓪꓸ ꓛꓲ ꓡ ꓝꓲ꓿ ꓟꓲ ꓠꓯ ꓗꓪ ꓠꓻ ꓧꓶ ꓠꓻ ꓐꓶꓽ ꓓꓰ ꓘꓳ-ꓪꓰ-19 ꓐꓱꓼ ꓟꓵ ꓠꓻ ꓫꓵꓽ ꓕꓱ ꓟ ꓑꓶꓸ ꓓꓴ ꓙꓲ-ꓢꓴ ꓢꓲ ꓤ ꓐꓴ ꓕꓱ ꓡꓱ ꓫꓵꓽ ꓔꓳꓹ ꓜꓳˍ ꓕꓯ ꓥꓪ ꓠꓴꓽ ꓠꓲꓹ ꓟ ꓠꓬ ꓪ ꓜꓲ ꓠꓴ ꓠꓯꓸꓼ ꓗꓪ ꓕꓶꓻ ꓡꓰ ꓢꓲ ꓡꓳ ꓓꓰ ꓑꓸ ꓕꓯꓽ ꓢꓲ ꓗꓪ ꓦꓲ ꓫꓬꓽˍ ꓟ ꓢꓷꓸ ꓠꓲꓹ ꓙꓳ ꓢꓴˍ ꓡꓰ ꓐꓰ ꓠꓴ ꓠꓯꓸꓼ ꓗꓪ ꓠꓴ ꓐꓯ ꓘꓶꓽ ꓢꓴ ꓢꓲ ꓠꓲꓹ ꓟ ꓕꓶꓻ ꓡꓰ ꓝꓲ ꓡꓯ꓿ ꓠꓴ ꓠꓯꓸꓼ ꓗꓪ ꓪꓽ ꓘꓴ ꓢꓲ ꓠꓲꓹ ꓟ ꓔꓯ ꓕꓶꓻ ꓡꓰ ꓝꓲ ꓡꓯ꓿ ꓠꓴ ꓠꓯꓸꓼ ꓗꓪ ꓪꓽ ꓘꓴ ꓢꓲ ꓙꓵꓻ ꓠꓲꓹ ꓪꓴꓽ ꓡ ꓝꓲ ꓡꓯ꓿ ꓠꓴ ꓐꓯ ꓘꓶꓽ ꓢꓳ ꓗꓷˍ ꓟ ꓕꓽ ꓟꓲ ꓡꓰ ꓝꓲ꓿ ꓥꓪ ꓠꓴꓽ ꓮꓽ ꓙꓵ ꓢꓴ ꓐꓱ ꓦ ꓜꓽ ꓓꓴ ꓒꓬꓱꓼ ꓡ ꓝꓲ ꓡꓯ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿